ꓮ ꓟꓲ ꓔꓯ ꓣꓳ ꓢꓳ ꓗꓷ ꓟ ꓠꓯꓸꓼ ꓗꓪ ꓠꓽ ꓗꓷ ꓔꓲ ꓟ ꓠꓬ 7 ꓕꓱ 5 ꓝꓲꓸ ꓗꓪ ꓐꓰ 7 ꓝꓲꓸ ꓗꓪ ꓥꓳ ꓥ꓿ ꓖꓳ ꓗꓪ ꓐꓯ ꓔ ꓟ ꓠꓬ ꓬꓴ-ꓔ ꓡ ꓞꓳ ꓐꓴ ꓬꓰˍ ꓟ ꓟꓬꓱꓽ ꓐꓰ ꓞꓳ ꓙꓳˍ ꓟ ꓗꓪ ꓫꓬꓹ ꓔꓱꓹ ꓠ ꓗꓹ ꓥ ꓐꓯ ꓗꓷ ꓥ꓿ ꓖꓳ ꓡꓱ ꓢꓲ ꓕꓲ ꓣꓳ ꓛꓳꓽ ꓕꓲ ꓣꓳ ꓔꓱꓹ ꓜꓳꓽˍ ꓟ ꓗꓪ ꓐꓰ ꓙꓻ ꓡꓯꓽ ꓘꓳ꓿ ꓜꓽ ꓛꓲ ꓟꓶ ꓛꓲ ꓔꓯ ꓠꓬꓲꓸ ꓜꓲ ꓟꓽ ꓓ꓾ ꓞꓳ ꓬꓯꓼ ꓔꓯ ꓠꓬꓲꓸ ꓜꓲ ꓟꓽ ꓓ꓿ ꓕꓱ ꓡꓱ ꓐꓯˍ ꓟ ꓗꓪ ꓠꓽ ꓗꓷ ꓔ ꓪ ꓥ꓿ ꓞꓳ ꓙꓳˍ ꓟ ꓗꓪ ꓔꓱꓹ ꓔꓱꓹ ꓡꓰ ꓖꓳ ꓡꓱ ꓬꓰ ꓐꓷˍ ꓠꓬ ꓒꓵꓽ ꓒ ꓟꓵꓽ ꓗꓪ ꓔꓬ ꓟꓶˍ ꓥꓳ ꓓꓴ ꓥ꓿ ꓪꓴ-ꓢ ꓡꓰ ꓖꓶ ꓔ ꓟ ꓟꓵꓽ ꓗꓪ ꓔꓬ ꓟꓶˍ ꓥꓳ꓿ ꓖꓳ ꓡꓱ ꓐꓯ ꓔ ꓥ꓿ 8 ꓗꓪ ꓐꓰ 11 ꓪ ꓥ꓿ 7 ꓕꓱ 8 ꓗꓪ ꓐꓰ 11꓾ 7 ꓕꓱ 8 ꓗꓪ ꓐꓰ 11 ꓗꓪ ꓐꓯ ꓔ ꓟ ꓠꓬ ꓠꓲꓹ ꓟ ꓠꓬꓲꓽ ꓔꓱꓹ ꓣꓱꓽ ꓢꓲ ꓪꓴꓸ ꓓꓵ ꓕꓱˍ ꓠꓬꓲ ꓢꓲ ꓡꓲ ꓟ ꓟꓽ ꓙꓳ ꓓꓴ ꓥ꓿ ꓠꓲꓹ ꓟ ꓠꓬꓲꓽ ꓔꓱꓹ ꓣꓱꓽˍ ꓟ ꓕꓱ ꓟ ꓔꓯ ꓠꓬ ꓪꓴ-ꓢ ꓟꓽ ꓠꓲꓹ ꓒꓴ ꓥ꓿ ꓬꓰ-ꓢꓴ ꓥ ꓟꓲ ꓟꓽ ꓠꓲꓹ ꓒꓴ ꓗꓷ ꓫꓵꓽ ꓫꓵꓽ ꓗꓪˍ ꓟꓲ ꓬꓰ-ꓢꓴ ꓡꓰ ꓒ-ꓡꓲ-ꓢꓷ ꓐꓴ ꓢ-ꓓꓴ-ꓗꓷ ꓐꓴ ꓔꓯ ꓟꓬꓸ ꓧꓪ ꓕꓼ ꓟ ꓠꓬ ꓠꓲꓹ ꓟ ꓠꓬꓲꓽ ꓔꓱꓹ ꓣꓱꓽˍ ꓟ ꓕꓱ ꓟ ꓥꓳ꓿ ꓗꓷ ꓫꓵꓽ ꓡꓱ ꓗꓪˍ ꓟꓲ ꓠꓲꓹ ꓟ ꓠꓬꓲꓽ ꓔꓱꓹ ꓣꓱꓽ ꓢꓲ ꓪꓴꓸ ꓓꓵ ꓕꓱˍ ꓟ ꓕꓱ ꓟ ꓔꓯ ꓪꓴ-ꓢ ꓟꓽ ꓠꓱ ꓓꓴ꓿ ꓮꓸ ꓫꓵ ꓑꓶꓸ ꓓꓴ ꓥ ꓐꓯ ꓕꓯ ꓪꓴ-ꓢ ꓔꓯ ꓪꓴꓸ ꓓꓵ ꓕꓱˍ ꓟ ꓠꓬꓲ ꓬꓲ ꓡꓲꓽ ꓛꓲˍ ꓡꓰ꓾ ꓖꓪ ꓫꓱꓸ ꓖꓶ ꓑꓮꓲ ꓬꓰ ꓖꓶ ꓥ ꓟꓲ ꓬꓲ ꓡꓲꓽ ꓛꓲˍ ꓡꓰ꓾ ꓢꓰꓼ ꓔꓲ ꓖꓶˍ ꓟꓲ ꓬꓲ ꓡꓲꓽ ꓛꓲˍ ꓡꓰ꓾ ꓠꓲꓹ ꓟ ꓗꓪ ꓐꓰ ꓪꓴ-ꓢ ꓔꓯ ꓒꓵꓽ ꓢꓲ ꓣꓱꓽ ꓙ ꓔꓬ ꓟ ꓟꓽ ꓥ ꓕꓲ ꓐꓱ ꓫꓵꓽ ꓥ꓿ ꓬꓲ ꓒꓬꓱꓽ ꓡꓰ ꓫꓬꓹ꓾ ꓬꓲ ꓒꓬꓱꓽ ꓫꓬꓹ ꓢꓲ ꓪꓴ-ꓢ ꓔꓯ ꓣꓱꓽ ꓙ ꓟ ꓒꓬꓱꓽ ꓫꓬꓹ꓿ ꓖꓳ ꓡꓱ ꓟꓲ ꓚꓵ ꓚꓵ ꓠꓬ ꓬꓲ ꓒꓬꓱꓽ ꓖꓳ ꓟ ꓟꓽ ꓫꓱꓸ꓿ ꓠꓱꓸ ꓐꓯꓼ ꓕꓲ ꓫꓵꓽ ꓪꓴ-ꓢ ꓔꓯ ꓣꓱꓽ ꓙ ꓔꓬ ꓟ ꓟꓽ ꓥ꓿ ꓠꓱꓸ ꓐꓯꓼ ꓔꓯ ꓣꓱꓽ ꓙ꓾ ꓠꓱꓸ ꓐꓯꓼ ꓢꓲ ꓔꓯ ꓣꓱꓽ ꓙ꓾ ꓞꓳ ꓙꓳˍ ꓟ ꓗꓪ ꓪꓴ-ꓢ ꓠꓲꓹ ꓒꓴˍ ꓟ ꓚꓱꓹ ꓗꓪ ꓟꓽ ꓚ꓿ ꓖꓳ ꓡꓱ ꓟꓲ ꓦ ꓡꓱ ꓢꓴ ꓒꓬꓱꓽ ꓫꓬꓹ꓾ ꓪꓴ-ꓢ ꓔꓯ ꓪꓴꓸ ꓓꓵ ꓕꓱꓼ ꓢꓴ ꓒꓬꓱꓽ ꓫꓬꓹ꓿ ꓕꓱ ꓡꓱ ꓬꓰˍ ꓟ ꓔꓯ ꓐꓯˍ ꓥ꓿ ꓕꓱ ꓗꓪ 8 ꓝꓲꓸ 9 ꓝꓲꓸ ꓗꓪ ꓠꓬ ꓕꓱ ꓡꓱ ꓐꓯˍ ꓥ꓿ 7 ꓕꓱ 8 ꓝꓲꓸ 9 ꓝꓲꓸ ꓗꓪ ꓢꓲꓽ ꓫꓬ ꓦꓲ ꓗꓪ ꓪꓴꓸ ꓓꓵ ꓕꓱꓼ ꓠꓹ ꓟ ꓡꓻ ꓓꓴ ꓥ꓿ ꓪꓴ-ꓢ ꓔꓯ ꓣꓱꓽ ꓙ ꓠꓹ ꓟ ꓪꓴꓸ ꓓꓵ ꓕꓱꓼ ꓠꓹ ꓟ ꓡꓻ꓿ ꓖꓳ ꓡꓱ ꓟꓲ ꓘꓴꓽˍ ꓟ ꓡꓽ ꓞꓳ ꓢꓰꓼˍ ꓟ ꓦꓬꓼ ꓛꓳꓽ ꓧꓪˍ ꓟ ꓐꓰ ꓗꓶꓸˍ ꓟ ꓐꓰ ꓙꓱꓽˍ ꓟ ꓝꓴꓲ ꓬꓰ ꓔꓬ ꓥ ꓓꓴ꓿ ꓖꓳ ꓠꓬ ꓪꓴꓸ ꓓꓵ ꓠꓬ ꓕꓱꓼ ꓡ ꓔꓬ꓾ ꓪꓴꓸ ꓓꓵ ꓕꓱꓼ ꓡ ꓟꓲ ꓘꓴꓽˍ ꓓꓴ ꓥ꓿ ꓪꓴꓸ ꓓꓵ ꓕꓱꓼ ꓢꓴ ꓕꓲ ꓕꓲ ꓜꓴꓻ ꓟ ꓘꓴꓽ ꓢꓴ ꓕꓱ ꓡꓱ ꓐꓯˍ ꓥ꓿ ꓞꓳ ꓘꓴꓽ ꓘꓴꓽ ꓢꓴ꓾ ꓡꓽ ꓞꓳ ꓢꓰꓼ ꓢꓴ꓾ ꓦꓬꓼ ꓛꓳꓽ ꓧꓪ ꓢꓴ ꓕꓱ ꓡꓱ ꓗꓹ ꓓꓴ꓿ ꓬꓲ ꓪꓽ ꓬꓰ ꓔꓬ ꓟ ꓙꓲ-ꓢꓴ ꓡꓰ ꓙꓳ ꓢ ꓟ ꓥ꓿ ꓕꓲ ꓟꓬ ꓫꓵ ꓪꓴ-ꓢ ꓔꓯ ꓪꓴꓸ ꓓꓵ ꓕꓱ ꓢꓴ ꓐꓯ ꓕꓯ ꓠꓬ ꓕꓲ ꓟꓬ ꓫꓵ ꓟ ꓠꓽ ꓗꓷ ꓠ ꓗꓹ ꓫꓵ ꓥ꓾ ꓡꓳ ꓗꓷ ꓠ ꓗꓹ ꓫꓵ꓾ ꓪꓴꓸ ꓓꓵ ꓘꓴꓽˍ ꓟ ꓞꓳ ꓤ ꓢꓰꓽˍ ꓟ ꓦꓬꓼ ꓚꓴ ꓧꓪˍ ꓟ ꓗꓶꓸˍ ꓟ ꓙꓱꓽˍ ꓟ ꓕꓱ ꓡꓱ ꓫꓵ ꓡꓳ ꓗꓷ ꓠ ꓗꓹ ꓫꓵ꓿ ꓪꓴ-ꓢ ꓔꓱꓹˍ ꓟ ꓠꓲꓹ ꓟ ꓡꓰ ꓪꓴ-ꓢ ꓔꓯ ꓣꓱꓽ ꓙ ꓠ ꓗꓹ ꓫꓵ꓾ ꓪꓴ-ꓢ ꓔꓯ ꓓꓵ ꓕꓱ ꓠ ꓗꓹ ꓫꓵ꓿ ꓖꓳ ꓡꓱ ꓟꓲ ꓙꓱ-ꓣꓴ-ꓢ-ꓡꓱ ꓗꓪ ꓟ ꓬꓲ-ꓡꓲ-ꓟꓲ ꓦꓬꓼ ꓠꓬꓲ ꓗꓪ ꓪꓴ-ꓢ ꓔꓯ ꓓꓵ ꓕꓱ ꓕꓱˍ ꓟ ꓡ ꓞꓳ ꓢꓰꓼ ꓔꓲ ꓖꓶ ꓠꓬꓲ ꓕꓱ ꓡꓱ ꓔꓬ ꓟ ꓡ ꓞꓳ ꓠꓬ ꓘꓴꓽ ꓖꓶ ꓘꓴꓽ꓾ ꓡ ꓞꓳ ꓖꓶ ꓢꓰꓼ꓾ ꓦꓬꓼ ꓚꓳꓽ ꓖꓶ ꓧꓪ꓾ ꓗꓶꓸ ꓖꓶ ꓗꓶꓸ꓾ ꓙꓱꓽ ꓖꓶ ꓙꓱꓽ꓿ ꓕꓱ ꓡꓱ ꓬꓲ ꓢꓲ ꓠꓬꓲ ꓞꓳ ꓙꓳ ꓔꓬ ꓥ ꓓꓴ꓿ ꓕꓱ ꓟ ꓔꓯ ꓠꓲꓹ ꓟ ꓠꓬꓲꓽ ꓔꓱꓹ ꓣꓱꓽˍ ꓥ ꓕꓱ ꓐꓯ ꓫꓵꓽ ꓥ꓿ ꓠꓲꓹ ꓟ ꓠꓬꓲꓽ ꓔꓱꓹ ꓣꓱꓽˍ ꓟ ꓚꓱꓸ ꓐꓯˍ ꓟ ꓕꓱ ꓟ ꓔꓯ ꓐꓯˍ ꓪꓴ-ꓢ ꓔꓯ ꓦ ꓡꓱ ꓢꓴ ꓒꓬꓱꓽ ꓫꓬꓹ ꓔꓬ꓾ ꓪꓽ ꓘꓴ ꓦꓬꓼ ꓟꓲ ꓡ ꓔꓬ꓾ ꓖꓳ ꓡꓱ ꓟꓲ ꓞꓳ ꓙꓳˍ ꓟ ꓠꓯꓸꓼ ꓗꓪ ꓠꓬ ꓪꓴ-ꓢ ꓠꓲꓹ ꓒꓴˍ ꓟ ꓟꓽ ꓬꓰ ꓔꓬ꓿ ꓕꓱ ꓡꓱ ꓐꓯ ꓫꓵꓽ ꓥꓳ ꓥ꓿ ꓝꓴꓲ ꓕꓱ ꓟ ꓑꓶꓸ ꓓꓴ ꓪꓴ-ꓢ ꓬꓲ ꓪꓽ ꓔꓯ ꓟꓽ ꓠꓲꓹ ꓒꓴ꓿ ꓖꓳ ꓡꓱ ꓠꓬ ꓕꓱ ꓡꓱ ꓬꓰ ꓢꓴ ꓠꓬ ꓮꓸ ꓫꓵ ꓔꓯ ꓣꓱꓽ ꓙ ꓢꓴ ꓥ꓿ ꓘꓴꓽ ꓢꓴ꓾ ꓡꓽ ꓞꓳ꓾ ꓢꓰꓼ ꓢꓴ꓾ ꓦꓬꓼ ꓚꓴꓽ ꓧꓪ ꓢꓴ꓾ ꓗꓶꓸ ꓢꓴ꓾ ꓙꓱꓽ ꓢꓴ ꓠꓬ ꓮꓸ ꓫꓵ ꓔꓯ ꓣꓱꓽ ꓙ ꓢꓴ ꓥ꓿ ꓠꓲꓽ ꓔꓯ ꓣꓱꓽ ꓙ ꓢꓴ ꓥ꓿ ꓑ ꓡꓲꓽ ꓔꓯ ꓣꓱꓽ ꓙ ꓢꓴ ꓠꓲꓽ ꓔꓯ ꓣꓱꓽ ꓙ ꓡꓳ ꓕꓱ ꓡꓱ ꓐꓯ ꓫꓵꓽ ꓥ꓿ ꓠꓲꓽ ꓟꓬꓱ ꓟꓽ ꓞꓶ ꓥ ꓟꓲ꓾ ꓠꓲꓽ ꓐꓬꓱꓽ ꓢꓲ ꓐꓬꓱꓽ ꓟꓬꓱ ꓟꓽ ꓞꓶ ꓥ ꓟꓲ꓾ ꓪꓴ-ꓢ ꓡꓰ ꓕꓽ ꓬꓰ ꓐꓯˍ ꓟ꓾ ꓪꓴ-ꓢ ꓟꓽ ꓠꓲꓹ ꓒꓴˍ ꓟ ꓖꓳ ꓟ ꓠꓯꓸꓼ ꓗꓪ ꓞꓳ ꓙꓳ ꓢꓯꓸ ꓔꓬ ꓟ ꓕꓱ ꓟ ꓠꓬ ꓠꓲꓹ ꓟ ꓠꓬꓲꓽ ꓔꓱꓹ ꓣꓱꓽˍ ꓟ ꓡꓰ ꓟꓽ ꓞꓲ ꓠꓲꓽ ꓔꓯ ꓣꓱꓽ ꓙˍ ꓫꓵꓽ ꓥ꓿ ꓠꓲꓽ ꓐꓬꓱꓽ ꓢꓲ ꓐꓬꓱꓽ ꓔꓯ ꓣꓱꓽ ꓙˍ ꓫꓵꓽ ꓥ꓿ ꓪꓴ-ꓢ ꓠꓬ ꓕꓱ ꓡꓱ ꓐꓯˍ ꓥ ꓥ꓿ ꓖꓳ ꓡꓱ ꓠꓬꓲ ꓫꓵꓽ ꓕꓱ ꓞꓲ ꓝꓲꓸ ꓗꓪ ꓐꓯ ꓕꓯ ꓠꓲꓹ ꓟ ꓠꓬꓲꓽ ꓔꓱꓹ ꓣꓱꓽˍ ꓟ ꓑꓶꓸ ꓓꓴ ꓕꓱ ꓡꓱ ꓬꓲ ꓢꓲ ꓞꓳ ꓙꓳ ꓔꓬ ꓟ ꓑꓶꓸ ꓓꓴ ꓢꓲꓽ ꓫꓬ ꓦꓲ ꓗꓪ ꓙꓰˍ ꓟꓲ ꓢꓲ ꓡꓲ ꓟ ꓟꓶ ꓟꓽ ꓓ ꓣꓳ꓿ ꓢꓲ ꓡꓲ ꓟ ꓟꓶ ꓟꓽ ꓓ꓿ ꓬꓲ ꓒꓬꓱꓽ ꓪꓴ-ꓢ ꓦ ꓡꓱ ꓢꓴ ꓒꓬꓱꓽ ꓫꓬꓹ ꓟ ꓑꓶꓸ ꓓꓴ ꓢꓲ ꓡꓲ ꓟ ꓟꓶˍ ꓟ ꓟꓽ ꓥ ꓕꓲ ꓐꓯ ꓫꓵꓽ ꓥ꓿ ꓞꓳ ꓙꓳ ꓚꓱꓹ ꓗꓪ ꓫꓬꓹ ꓔꓱꓹ ꓠ ꓗꓹ꓾ ꓞꓳ ꓙꓳ ꓚꓱꓹ ꓗꓪ ꓟꓽ ꓫꓬꓹ ꓔꓱꓹ ꓠꓬ ꓪꓴ-ꓢ ꓔꓯ ꓓꓵ ꓕꓱꓼ ꓔꓬ ꓟ ꓒꓬꓱꓽ꓾ ꓪꓴ-ꓢ ꓔꓯ ꓣꓱꓽ ꓙ ꓔꓬ ꓟ ꓒꓬꓱꓽ ꓫꓬꓹ ꓔꓬ ꓟꓲ ꓪꓴ-ꓢ ꓗꓪ ꓐꓰ ꓡꓻˍ ꓟ ꓢꓲ ꓡꓲ ꓟ ꓟꓶ ꓟꓽ ꓓ꓿ ꓡꓳ ꓒꓱ ꓗꓪ ꓢꓲ ꓡꓲ ꓟ ꓟꓽ ꓙꓳ ꓕꓱ ꓡꓱ ꓐꓯ ꓫꓵꓽ ꓥꓳ ꓥ꓿ ꓞꓲ ꓕꓲ ꓝꓲꓸ ꓗꓪ ꓐꓯ ꓕꓯ ꓫꓵꓽ ꓕꓱ ꓞꓲ ꓕꓲ ꓗꓪ ꓠꓬ ꓒꓬꓹ ꓜꓽ ꓬꓲ ꓪꓽ ꓢꓲꓽ ꓫꓬ ꓦꓲ ꓥ꓾ ꓢꓲꓽ ꓫꓬ ꓦꓲ ꓠꓬ ꓒꓬꓹ ꓜꓽ ꓢꓴ ꓔꓬ ꓖꓴ ꓗꓷ ꓡꓰˍ ꓓꓴ꓿ ꓫꓵꓽ ꓕꓱ ꓝꓲꓸ ꓕꓲ ꓗꓪ ꓕꓯ ꓬꓰ-ꓢꓴ ꓦꓬꓼ ꓠꓬꓲ ꓗꓪ ꓐꓯ ꓕꓯ ꓮꓸ ꓖꓴꓽ ꓪꓴꓽ ꓠꓬꓲ ꓒꓴ ꓑ ꓠꓬꓲ ꓕꓱ ꓡꓱ ꓬꓰˍ ꓟ ꓥ꓿ ꓙꓱꓽ ꓤ ꓪꓴꓽ ꓠꓬꓲ ꓒꓴ ꓑ ꓠꓬꓲ ꓢꓲꓽ ꓫꓬ ꓦꓲ ꓑ ꓕꓲ ꓪ ꓖꓳ ꓡꓱ ꓬꓰ ꓔꓬ ꓟ ꓬꓰ-ꓢꓴ ꓠꓬ ꓟꓽ ꓠꓲꓹ ꓒꓴ꓿ ꓮ ꓟꓶ ꓬꓲ-ꓡꓲ-ꓟꓲ ꓦꓬꓼ ꓠꓬꓲ ꓗꓪ ꓥ ꓟꓲ ꓬꓲ ꓪꓽ ꓠꓬ ꓪꓴ-ꓢ ꓟꓽ ꓠꓲꓹ ꓒꓴ ꓟ ꓬꓰ ꓔꓬ꓿ ꓢꓲꓽ ꓫꓬ ꓦꓲ ꓗꓪ ꓪꓴꓸ ꓓꓵ ꓕꓱꓼ ꓡ ꓟ ꓛꓳ ꓔꓲ ꓖꓶ ꓠꓬꓲ ꓪꓴ-ꓢ ꓔꓯ ꓣꓱꓽ ꓙ ꓠꓬꓲ ꓡ ꓟ ꓠꓬ ꓪꓴ-ꓢ ꓔꓯ ꓚꓵ ꓚꓵ ꓪꓴꓸ ꓓꓵ ꓕꓱꓼ ꓡ ꓫꓵꓽ ꓟ ꓥ꓿ ꓠꓲꓹ ꓟ ꓠꓬꓲꓽ ꓔꓱꓹ ꓬꓯꓼ ꓟ ꓑꓶꓸ ꓓꓴ ꓢꓲꓽ ꓫꓬ ꓦꓲ ꓖꓳ ꓟ ꓠꓬ ꓒꓬꓹ ꓜꓽ ꓢꓴ ꓔꓬ ꓖꓴ ꓒꓬꓱꓼ ꓡꓳ ꓐꓯ ꓫꓵꓽ ꓥ꓿ ꓟꓽ ꓙꓲ ꓟꓽ ꓜꓳꓽ ꓟ ꓬꓰ-ꓢꓴ ꓪꓴ-ꓢ ꓟꓽ ꓠꓲꓹ ꓒꓴ ꓟ ꓬꓰ-ꓢꓴ ꓶ ꓖꓪ ꓡ ꓔꓬ ꓫꓵꓽ ꓢꓲꓽ ꓫꓬ ꓦꓲ ꓗꓪ ꓡ ꓟꓽ ꓙꓲ ꓟꓽ ꓜꓳꓽ ꓟ ꓬꓲ ꓪꓽ ꓬꓰ ꓔꓬ ꓟ ꓔꓯ ꓪꓴ-ꓢ ꓟꓽ ꓠꓲꓹ ꓒꓴ꓾ ꓟꓽ ꓙꓲ ꓟꓽ ꓜꓳꓽ ꓟ ꓔꓯ ꓟꓳꓻ ꓥ ꓕꓱ ꓡꓱ ꓐꓯ ꓫꓵꓽ ꓥ꓿ ꓮ ꓡꓲ ꓢ ꓘꓶꓽ ꓕꓲ ꓘꓶꓽ ꓕꓱ ꓟ ꓠꓬ ꓠꓬꓲꓽ ꓘꓶꓽ ꓕꓲ ꓘꓶꓽ ꓟ ꓥ꓿ ꓠꓲꓹ ꓟ ꓠꓬꓲꓽ ꓔꓱꓹ ꓣꓱꓽ ꓢꓴ ꓪꓴꓸ ꓓꓵ ꓕꓱꓼ ꓟ ꓠꓬ ꓠꓬꓲꓽ ꓘꓶꓽ ꓕꓲ ꓘꓶꓽ꓿ ꓢ ꓘꓶꓽ ꓕꓲ ꓘꓶꓽ ꓗꓪ ꓠꓬ ꓮ ꓡꓲ ꓐꓯ ꓐꓯ ꓕꓯ ꓫꓵꓽ ꓕꓱ 12 ꓗꓪ ꓐꓰ 15 ꓗꓪ꓾ ꓫꓵꓽ ꓕꓱ 12 ꓗꓪ ꓐꓰ 15 ꓕꓱ ꓟ ꓠꓯꓸꓼ ꓗꓪ ꓠꓬ ꓮ ꓡꓲ ꓐꓯ ꓔ ꓐꓯ ꓕꓯ ꓢꓲꓽ ꓫꓬ ꓦꓲ ꓔꓯ ꓦ ꓡꓱ ꓟ ꓠꓬ ꓬꓲ ꓖꓳꓽ ꓥ ꓡꓳ꓿ ꓕꓯ ꓢꓲꓽ ꓫꓬ ꓦꓲ ꓔꓯ ꓦ ꓡꓱ ꓟ ꓠꓬ ꓬꓲ ꓖꓳꓽ ꓥ ꓡꓳ꓿ ꓙꓲ ꓖꓴ ꓟꓽ ꓙꓳ ꓐꓯ ꓫꓵꓽ ꓥ꓿ ꓪꓴ-ꓢ ꓔꓯ ꓟꓽ ꓦ ꓡꓱ ꓔꓬ ꓠꓲꓹ ꓟ ꓕꓱ ꓟ ꓪꓴ-ꓢ ꓔꓯ ꓟꓽ ꓧꓪ ꓔꓬ ꓬꓲ ꓡꓲꓽ ꓬꓲ ꓒꓲꓼ ꓡꓲ ꓛꓬ ꓡꓰ ꓖꓳ ꓡꓱ ꓬꓰ ꓔꓬ ꓟꓬꓱꓺ ꓡꓰ ꓟꓯꓻ ꓔ ꓐꓯ ꓛꓳ ꓡꓯ ꓥ꓿ ꓪꓴ-ꓢ ꓡ ꓞꓳ ꓥꓳ ꓐꓯˍ ꓟ ꓬꓲ ꓟꓬꓱꓺ ꓡꓰ ꓟꓯꓻ ꓔ ꓫꓵꓽ꓿ ꓖꓳ ꓟ ꓑꓶꓸ ꓓꓴ ꓢꓲꓽ ꓫꓬ ꓦꓲ ꓗꓪ ꓡ ꓢꓲ ꓠꓬꓲ ꓢꓲꓽ ꓫꓬ ꓦꓲ ꓕꓱ ꓟ ꓡꓰ ꓣꓳ ꓔꓯ ꓬꓰ ꓙ ꓐ ꓡ ꓥꓳ꓿ ꓪꓴ-ꓢ ꓠꓬ ꓢꓲꓽ ꓫꓬ ꓦꓲ ꓗꓪ ꓔꓬ ꓥ꓿ ꓕꓱ ꓡꓱ ꓐꓯ ꓢꓲ ꓪꓴ-ꓢ ꓔꓯ ꓣꓱꓽ ꓙ ꓠꓹ ꓟ ꓡ ꓥ ꓟꓲ ꓠꓲꓹ ꓟ ꓗꓪ ꓐꓰ ꓣꓱꓽ ꓙ ꓟ ꓟꓽ ꓥ꓾ ꓔꓱꓹˍ ꓟ ꓠꓯꓸꓼ ꓗꓪ ꓣꓱꓽ ꓙ ꓟ ꓟꓽ ꓥ ꓕꓯ ꓢꓲꓽ ꓫꓬ ꓦꓲ ꓗꓪ ꓔꓬ ꓟ ꓪꓴ-ꓢ ꓠꓬ ꓬꓲ ꓪꓽ ꓔꓯ ꓬꓰ ꓙ ꓟꓽ ꓐ ꓡ꓿ ꓪꓴ-ꓢ ꓡꓰ ꓬꓲ ꓪꓽ ꓔꓯ ꓟꓽ ꓬꓰ ꓙ ꓕꓯ ꓬꓲ ꓪꓽ ꓪꓴ-ꓢ ꓔꓯ ꓟꓽ ꓧꓪ ꓔꓬ ꓟ ꓑꓶꓸ ꓓꓴ ꓪꓴ-ꓢ ꓡꓰ ꓟꓽ ꓬꓰ ꓙ ꓡ ꓕꓯ ꓢꓲꓽ ꓫꓬ ꓦꓲ ꓕꓱ ꓟ ꓬꓰ ꓙ ꓟꓽ ꓐ ꓡ ꓐꓯ ꓫꓵꓽ ꓥ꓿ ꓠꓬꓲꓸ ꓠꓬꓲ ꓣꓳ ꓦꓬꓼ ꓠꓬꓲ ꓗꓪ ꓟꓲ ꓪꓽ ꓘꓴ ꓦꓲ ꓕꓱ ꓟ ꓣꓳ ꓔꓯ ꓬꓰ ꓙ ꓟꓽ ꓐ ꓡ꓿ ꓣꓳ ꓔꓯ ꓬꓰ ꓙ ꓐ ꓡ ꓢꓴ ꓠꓬ ꓪꓴ-ꓢ꓿ ꓮ ꓕꓯ ꓪꓴ-ꓢ ꓔꓯ ꓣꓳ ꓠ ꓡꓳꓹ ꓒꓵꓽ ꓛꓳ ꓢꓲ ꓠꓬꓲ ꓬꓲ ꓐꓯˍ ꓟ ꓠꓯꓸꓼ ꓗꓪ ꓣꓳ ꓞꓳ ꓙꓳ ꓢꓲ ꓬꓲ ꓔꓯ ꓣꓱꓽ ꓙ ꓔꓬ ꓐ ꓠꓬ ꓣꓳ ꓔꓯ ꓬꓰ ꓙ ꓐ ꓡ ꓫꓵꓽ꓿ ꓢꓲ ꓡꓲ ꓟ ꓟꓲ ꓖꓶ ꓐ ꓡ꓾ ꓶꓼ ꓤ ꓫꓱꓹ ꓤ ꓟꓲ ꓖꓶ ꓐ ꓡ꓿ ꓖꓳ ꓡꓱˍ ꓟꓲ ꓠꓲꓹ ꓟ ꓠꓬꓲꓽ ꓔꓱꓹ ꓣꓱꓽ ꓪꓽ ꓘꓴ ꓦꓲ ꓗꓪ ꓡ ꓠꓬ ꓦ ꓡꓱ ꓢꓴ ꓒꓬꓱꓽ ꓫꓬꓹ ꓬꓲ ꓐꓽ ꓗꓪ ꓬꓲꓼ ꓙꓰ ꓥꓳ ꓐꓯˍ ꓠꓬ ꓟꓽ ꓦ ꓡꓱ ꓢꓴ ꓕꓲ ꓡꓰˍ꓿ ꓢꓴ ꓮꓸ ꓫꓵ ꓬꓰ ꓔꓬ ꓣꓳ ꓖꓶ ꓖꓳ ꓡꓱ ꓬꓰ ꓔꓬ꓿ ꓢꓴ ꓮ ꓡꓲ ꓞꓳ ꓙꓳˍ ꓠꓬ ꓣꓳˍ ꓟꓲ ꓖꓳ ꓟ ꓡꓰ ꓐꓰ ꓞꓳ ꓙꓳ ꓔꓬ ꓐꓷˍ ꓠꓬ ꓢꓲꓽ ꓫꓬ ꓦꓲ ꓗꓪ ꓡ ꓔꓬ ꓟ ꓠꓬ ꓬꓲ ꓖꓳꓼ ꓪꓴ-ꓢ ꓟꓲ ꓠꓴ ꓔꓯ ꓟꓽ ꓬꓰ ꓙ ꓡ꓿ ꓢꓲꓽ ꓫꓬ ꓦꓲ ꓕꓱ ꓟ ꓟꓲ ꓬꓰ ꓙ ꓟꓽ ꓐ ꓡ ꓐꓯ ꓫꓵ꓿ ꓮꓸ ꓫꓵ ꓑꓶꓸ ꓓꓴ ꓐꓯˍ ꓠꓬ ꓟꓽ ꓔꓱꓹ ꓟ ꓟꓷꓽ ꓠꓷꓹ ꓝꓸ ꓢꓴ ꓐꓴ ꓡꓰ ꓐꓯˍ ꓟ ꓠꓬ ꓢꓲꓽ ꓫꓬ ꓦꓲ ꓙꓱ-ꓣꓴ-ꓢ-ꓡꓱ ꓗꓪ ꓓꓻ ꓖꓳ ꓡꓱ ꓠꓬꓲ ꓙꓱ-ꓣꓴ-ꓢ-ꓡꓱ ꓗꓪ ꓠꓬ ꓢꓷꓸ ꓡꓰ ꓟ ꓙꓳˍ ꓥꓳ꓿ ꓟꓽ ꓐꓬ ꓡꓰ ꓛꓴꓽ ꓙꓳ ꓢꓴ ꓡꓰ ꓟꓽ ꓧꓪꓸ ꓡꓰ ꓕꓱ ꓡꓱ ꓐꓯ ꓔꓬ ꓫꓵꓽ꓿ ꓖꓳ ꓡꓱ ꓟꓲ ꓪꓴ-ꓢ ꓔꓯ ꓪꓽ ꓟꓽ ꓣꓱꓽ ꓙ ꓔꓬ ꓢꓲꓽ ꓫꓬ ꓦꓲ ꓗꓪ ꓙꓰ ꓔꓬ ꓟꓲ ꓢꓲꓽ ꓫꓬ ꓦꓲ ꓕꓱ ꓟ ꓠꓯꓸꓼ ꓗꓪ ꓔꓬ ꓢꓴ ꓪꓴ-ꓢ ꓔꓯ ꓪꓽ ꓟꓽ ꓧꓪ ꓔꓬ ꓟ ꓑꓶꓸ ꓓꓴ ꓬꓲ ꓖꓳꓽ ꓗꓪ ꓬꓰ ꓔꓬ ꓟ ꓑꓶꓸ ꓓꓴ ꓢꓲꓽ ꓫꓬ ꓦꓲ ꓕꓱ ꓟ ꓠꓬ ꓬꓰ ꓙ ꓟꓽ ꓐ ꓡꓳ ꓓꓴ꓿ ꓢꓲꓽ ꓫꓬ ꓦꓲ ꓬꓰ ꓙ ꓟꓽ ꓐ ꓡꓳ ꓫꓵꓽ ꓢꓷꓸ ꓡꓰ ꓓꓴ ꓙꓳ ꓟꓽ ꓙꓳ꓿ ꓘꓶꓽ ꓫꓵꓽ ꓡꓱ ꓗꓪ ꓙꓳ ꓟꓽ ꓙꓳ꓿ ꓢꓲꓽ ꓫꓬ ꓦꓲ ꓡꓰ ꓚꓬꓴ ꓙ ꓟꓽ ꓐ ꓡ ꓐꓯ ꓫꓵꓽ ꓥ꓿ ꓟꓽ ꓐ ꓡ ꓟ ꓢꓷꓸ ꓡꓰ ꓓꓴ ꓐꓯ ꓛꓳ ꓥ꓿ ꓮꓸ ꓫꓵ ꓙꓳ꓿ ꓢꓲꓽ ꓫꓬ ꓦꓲ ꓟꓽ ꓙꓳ ꓧꓶꓸ ꓕꓯ ꓮꓸ ꓫꓵ ꓙꓳ ꓥ꓿ ꓟꓶ ꓔꓶ ꓦꓲ ꓙꓳ ꓥ꓿ ꓟꓶ ꓔꓶ ꓦꓲ ꓠꓬ ꓙꓱ-ꓣꓴ-ꓢ-ꓡꓱ ꓗꓪ ꓟꓽ ꓥ ꓥ ꓬꓲ ꓪꓴꓸ ꓕꓯ ꓡꓰ ꓔꓪ ꓓ꓿ ꓫꓬꓻ ꓬꓲ ꓡꓳ ꓗꓪ ꓗꓶ ꓔ ꓥ꓿ ꓘꓷ-ꓠ ꓟꓵꓽ ꓗꓪ ꓬꓲ ꓪꓴꓸ ꓓꓵꓽ ꓡ ꓕꓯ ꓪꓴ-ꓢ ꓔꓯ ꓪꓴꓸ ꓓꓵ ꓕꓱꓼ ꓖꓴ ꓡꓲ ꓛꓲ ꓟꓵꓽ ꓗꓪ ꓫꓬꓹ ꓔ ꓟ ꓟꓶ ꓔꓶ ꓦꓲ ꓖꓳ ꓟ ꓠꓬ ꓫꓬꓻ ꓬꓲ ꓡꓳ ꓗꓪ ꓔꓶ ꓗꓷ ꓔ ꓥ ꓥ꓿ ꓪꓴꓸ ꓡꓰ ꓟꓲ ꓔꓴ ꓗꓪ ꓕꓲ ꓥ ꓚꓲ ꓙ ꓟꓽ ꓐ ꓡ ꓟ ꓢꓷꓸ ꓡꓰ ꓓꓴ ꓐꓯ ꓕꓯ ꓫꓬꓻ ꓬꓲ ꓡꓳ ꓗꓪ ꓪꓴꓸ ꓓꓵ ꓕꓱꓼˍ ꓟ ꓦꓬꓼ ꓠꓬꓲ ꓗꓪ ꓥ꓿ ꓬꓲ-ꓢꓷ-ꓡꓰ ꓐꓴ ꓔꓯ ꓚꓲ ꓙ ꓟꓽ ꓐ ꓡ ꓙꓳ꓿ ꓫꓬꓻ ꓬꓲ ꓡꓳ ꓗꓪ ꓟ ꓟꓶ ꓔꓶ ꓦꓲ ꓥ꓿ ꓟꓶ ꓔꓶ ꓦꓲ ꓠꓬ ꓬꓲ-ꓢꓷ-ꓡꓰ ꓐꓴ ꓔꓯ ꓚꓲ ꓙ ꓟꓽ ꓐ ꓡ ꓙꓳ꓿ ꓮ ꓡꓲ ꓗꓷ ꓡꓰ ꓠꓬꓲ ꓖꓳ ꓡꓱ ꓐꓯˍ꓿ ꓬꓲ ꓡ ꓦꓬꓼ ꓠꓬꓲ ꓗꓪ ꓫꓬꓻ ꓬꓲ ꓡꓳ ꓗꓪ ꓟꓶ ꓔꓶ ꓦꓲ ꓙꓳ ꓟꓽ ꓙꓳ꓿ ꓢ-ꓟꓴ-ꓬꓲ ꓪꓴꓽ ꓡ ꓖꓴ ꓥ꓿ ꓢ-ꓟꓴ-ꓬꓲ ꓪꓴꓽ ꓡ ꓖꓴ ꓗꓪ ꓟꓶ ꓔꓶ ꓦꓲ ꓙꓳ ꓘꓶꓽ ꓫꓵꓽ ꓝꓲꓸ ꓖꓶ ꓙꓳ ꓖꓳ ꓟ ꓠꓬ ꓫꓬꓻ ꓬꓲ ꓡꓳ ꓗꓪ ꓐꓯ ꓫꓵꓽ ꓥ꓿ ꓔꓲ ꓒ ꓔꓬ ꓖꓴ ꓪꓴ-ꓢ ꓓꓯ ꓓꓵ ꓕꓱꓼ ꓖꓴ ꓧꓶ ꓫꓬꓻ ꓬꓲ ꓡꓳ ꓗꓪ ꓥꓳ꓿ ꓖꓳ ꓡꓱ ꓟꓲ 12 ꓝꓲꓸ ꓐꓰ 14 ꓝꓲꓸ ꓗꓪ ꓐꓯ ꓕꓯ ꓫꓬꓻ ꓬꓲ ꓡꓳ ꓟ ꓡꓰ ꓗꓷ ꓡꓰꓳ꓿ ꓫꓵꓽ ꓕꓱ 11 12 13 14 ꓗꓪ ꓐꓯ ꓕꓯ ꓫꓬꓻ ꓬꓲ ꓡꓳ ꓐꓬ ꓡꓰꓳ ꓙꓳ꓿ ꓮꓸ ꓫꓵ ꓑꓶꓸ ꓓꓴ ꓐꓬ ꓡꓰ꓿ ꓬꓲ ꓡ ꓕꓱ ꓕꓲ ꓪꓽ ꓫꓬꓻ ꓬꓲ ꓡꓳ ꓗꓪ ꓔꓲ ꓒ ꓓꓽ ꓟ ꓣꓱꓽ ꓔꓬ ꓬꓲ ꓤ ꓠꓬꓲꓽ ꓪꓽ ꓙꓳˍ ꓥ꓿ ꓬꓲ ꓡ ꓬꓲ ꓤ ꓠꓬꓲꓽ ꓪꓽ꓿ ꓮ ꓕꓯ ꓬꓲ ꓡ ꓬꓲ ꓤ ꓠꓬꓲꓽ ꓪꓽ ꓟ ꓠꓬ ꓔꓲ ꓒ ꓣꓱꓽ ꓢꓴ꓿ ꓬꓲ ꓐꓹ ꓐ ꓠꓬ ꓟꓴꓽ ꓡꓳ꓿ ꓬꓲ ꓤ ꓠꓬꓲꓽ ꓪꓽ ꓟ ꓠꓬ ꓦꓲ ꓢꓲ ꓟ ꓡꓰ ꓙꓳˍ ꓥꓳ ꓥ꓿ ꓤ ꓠꓱ ꓙꓳ ꓦꓲ ꓢꓲ ꓟ ꓙꓳ ꓖꓳ ꓡꓱ ꓗꓷ ꓡꓰ ꓫꓵꓽ꓿ ꓮ ꓡꓲ ꓟꓲ ꓫꓬꓻ ꓬꓲ ꓡꓳ ꓗꓪ ꓔꓬ ꓕꓯ ꓪꓽ ꓠꓬ ꓡꓰ ꓬꓰ ꓐꓯ ꓕꓯ ꓬꓲ ꓡꓲꓽ ꓗꓪ ꓐꓯ ꓕꓯ ꓔꓲ ꓒ ꓐꓴ ꓠꓬ ꓧꓪꓽ ꓗꓸ ꓓꓴ ꓥ꓾ ꓧꓪꓽ ꓗꓸ ꓓꓴ ꓢꓲꓹ ꓗꓪ ꓫꓬꓹ ꓔ ꓟ ꓔꓲ ꓢ ꓗꓪ ꓔꓲ ꓗꓹ ꓫꓵꓽ ꓥ꓿ ꓩꓴ ꓡ ꓩꓴ ꓡ ꓮꓸ ꓙꓳ ꓜꓰꓼ ꓫꓱ ꓫꓱ ꓠꓴ ꓮꓸ ꓙꓳ ꓫꓱ ꓫꓱ ꓔꓲ ꓗꓸ ꓓꓴ ꓬꓲ ꓕꓱ ꓟ ꓙꓰ ꓗꓸ ꓗꓷ ꓕꓯ ꓧꓪꓽ ꓧꓪꓽ ꓮ ꓡꓴꓽ ꓗꓪ ꓐꓯ ꓫꓵꓽ ꓥ꓾ ꓧꓪꓽ ꓚ ꓗꓷ ꓔ ꓟ ꓮ ꓡꓴꓽ ꓗꓪ ꓙꓰ ꓗꓸ ꓗꓷ ꓕꓯ ꓗꓸ ꓢꓷ ꓡ ꓟ ꓠꓬ ꓮꓽ ꓟ ꓗꓸ ꓢꓷ ꓮꓽ ꓟ ꓗꓸ ꓟꓶ ꓡꓰ ꓠꓬ ꓮꓽ ꓟ ꓔꓯꓹ ꓙꓰ ꓫꓵꓽ꓿ ꓕꓲ ꓠꓵꓽ ꓠꓴ ꓔꓲ ꓢꓲ ꓣꓳ ꓟꓽ ꓓ ꓥ꓿ ꓠꓵꓽ ꓠꓵꓽ ꓠꓴ ꓟ ꓔꓲ ꓣꓳ ꓜꓽ ꓟꓽ ꓓ꓿ ꓗꓸ ꓗꓷ ꓢꓲ ꓗꓸ ꓟꓶ ꓡꓰ ꓟ ꓡꓰ ꓪ ꓜꓽ ꓫꓵꓽ꓿ ꓖꓳ ꓗꓷ ꓬꓲ-ꓡꓲ-ꓤ ꓐꓴ ꓠꓬ ꓠꓬꓲꓽ ꓪꓽ ꓟ ꓖꓳ ꓡꓱ ꓟꓽ ꓗꓹ ꓠꓴ꓿ ꓮ ꓡꓲ ꓬꓰ ꓐꓯ ꓕꓯ ꓧꓪꓽ ꓕꓳ ꓔꓬ ꓕꓯ ꓡꓰ ꓕꓱ ꓟꓽ ꓚꓬ ꓕꓯ ꓡꓰ ꓥ꓿ ꓡ ꓙꓳ ꓡ꓿ ꓝꓲ ꓩꓴ ꓡ ꓫꓵꓽ ꓡ ꓞꓳ ꓝꓲ ꓩꓴ ꓡ ꓧꓪꓽ ꓗꓳ ꓜꓽ ꓓꓴ ꓖꓶ ꓡꓯ ꓙꓳ꓿ ꓬꓲ ꓜꓲꓽ ꓧꓹ ꓟ ꓖꓶ ꓡꓯ ꓕꓱ ꓐꓯ ꓫꓵꓽ ꓥ꓿ ꓪꓴ-ꓢ ꓔꓯ ꓔꓲ ꓠ ꓔ ꓟ ꓔꓲ ꓖꓶ ꓕꓯ ꓢꓲ ꓡꓰ ꓚꓬꓸ ꓗꓷ ꓔ ꓟ ꓠꓴ ꓪꓽ ꓠꓵꓽ ꓟ ꓗꓳ ꓕꓯ ꓔꓯꓹ ꓙꓰ ꓥ ꓐꓯ ꓠꓬ ꓪꓴ-ꓢ ꓔꓯ ꓔꓲ ꓠ ꓗꓹ ꓟ ꓔꓲ ꓗꓷ ꓕꓯ ꓢꓲ ꓡꓰ ꓠꓴ ꓪꓽ ꓣꓱꓽ ꓟ ꓔꓯꓹ ꓙꓰ ꓕꓱ ꓡꓱ ꓐꓯ ꓧꓶ ꓟꓽ ꓠ ꓠꓹ ꓙꓳ꓿ ꓜꓲꓽ ꓜꓲꓽ ꓑꓲꓸ ꓑꓲꓸ ꓦꓴ ꓣꓴˍ ꓫꓵꓽ꓿ ꓬꓲ ꓪꓽ ꓠꓵꓽ ꓟ ꓧꓪꓽ ꓕꓱ ꓟ ꓦꓴ ꓔꓯꓹ ꓙꓰ ꓫꓵꓽ꓿ ꓑ ꓫꓬꓼ ꓟ ꓔꓯ ꓟꓲ ꓖꓳ ꓡꓱ ꓬꓰ ꓖꓶˍ ꓠꓴ꓿ ꓮ ꓡꓲ ꓫꓵꓽ ꓑꓶꓸ ꓓꓴ ꓐꓯ ꓕꓯ ꓟꓶ ꓔꓶꓸ ꓦꓲ ꓕꓱ ꓟ ꓫꓬꓻ ꓬꓰ ꓡꓳ ꓗꓪ ꓙꓳˍ ꓕꓯ ꓢꓰꓼ ꓔꓲ ꓟ ꓚꓵ ꓠꓬ ꓫꓬꓻ ꓬꓰ ꓡꓳ ꓗꓪ ꓬꓰ ꓠ ꓗꓹ ꓫꓵꓽ꓿ ꓮ ꓕꓯ ꓖꓳ ꓗꓪ ꓢꓰꓼ ꓔꓲ ꓡ ꓕꓯ ꓑ ꓫꓬꓼ ꓐꓴˍ ꓟ ꓟꓲ ꓮ ꓛꓵꓼ ꓮ ꓣꓳ ꓔꓯꓹ ꓡ ꓢꓲ ꓖꓪ ꓢꓰꓼ ꓔꓲ ꓢꓰꓼ ꓗꓷ ꓗꓸ ꓠꓯꓸ ꓢꓲ ꓡꓲ ꓪꓴ-ꓢ ꓔꓯ ꓛꓴ ꓔꓲ ꓠ ꓗꓹ ꓟ ꓬꓲ ꓡꓲꓽ ꓔꓯ ꓛꓴ ꓢꓲ ꓛꓴ ꓔꓲ ꓖꓳ ꓡꓱ ꓬꓰ ꓫꓵꓽ ꓥꓳ꓿ ꓔꓲ ꓒ ꓣꓱꓽˍ ꓟꓲ ꓖꓳ ꓗꓪ ꓙꓳˍ ꓥꓳ꓿ ꓖꓳ ꓡꓱ ꓟꓲ ꓔꓲ ꓒ ꓣꓱꓽ ꓢꓴ ꓐꓴ ꓔꓲ ꓕꓲ ꓧꓳꓽ ꓟ ꓠꓬ ꓮꓸ ꓫꓵ ꓠꓵ ꓮꓸ ꓫꓵ ꓣꓳ ꓔꓯꓹ ꓙꓰ ꓟꓽ ꓓ ꓟꓽ ꓢ ꓜꓲꓽ ꓜꓲꓽ ꓑꓲꓸ ꓑꓲꓸ ꓓꓰꓽ ꓖꓳ ꓡꓱ ꓬꓰ ꓓꓴ꓿ ꓮ ꓕꓽ ꓖꓳ ꓟ ꓡꓰ ꓟꓽ ꓞꓲ ꓫꓬꓻ ꓬꓲ ꓡꓳ ꓗꓪ ꓟꓶ ꓔꓶꓸ ꓦꓲ ꓗꓪ ꓣꓱꓽ ꓙ ꓢꓴ ꓙ ꓟꓶ ꓤ ꓕꓱ ꓡꓱ ꓙꓳˍ ꓫꓵꓽ ꓥ ꓥ꓿ ꓔꓯ ꓥꓳꓽ ꓐꓯ ꓕꓯ ꓬꓲ ꓩꓴ ꓕ ꓬꓲ ꓟꓲꓽ ꓕꓲ ꓪꓽ ꓡꓰ ꓙꓳˍ ꓥ꓿ ꓮ ꓕꓯ ꓬꓲ ꓐꓹ ꓐ ꓠꓬ ꓓꓶꓽ ꓡꓯꓽ ꓧꓳ ꓗꓴ ꓗꓪ ꓓꓶꓽ ꓢꓲ ꓠꓬꓲ ꓧꓪꓸ ꓡꓰ ꓢꓷꓸ ꓡ ꓕꓯ ꓥꓪ ꓦꓲ ꓗꓪ ꓥꓪ ꓔꓯ ꓘꓴꓻ ꓣꓴ ꓡ ꓟ ꓞꓲ ꓡ ꓟ ꓮ ꓡꓲ ꓫꓵꓽ ꓥ ꓟꓲ ꓛꓴ ꓔꓲ ꓖꓶˍ ꓥꓳ ꓕꓱ ꓡꓱ ꓐꓯ ꓗꓷ ꓫꓵꓽ ꓥ꓿ ꓮ ꓕꓯ ꓧꓪꓸ ꓡꓰ ꓢꓷꓸ ꓡ ꓕꓯ ꓬꓲ ꓟꓲꓽ ꓕꓲ ꓪꓽ ꓟ ꓡ ꓗꓷ ꓕꓯ ꓮ ꓡꓲ ꓐꓯˍ ꓥꓪ ꓮꓸ ꓟꓲꓽꓳ ꓐꓹ ꓐ ꓔꓯ ꓘꓶꓸ ꓠꓲꓽ ꓟ ꓫꓸ ꓡꓰ ꓝꓲꓳ ꓐꓯ ꓫꓵꓽ ꓥ꓿ ꓬꓲ ꓤ ꓠꓱ ꓠꓲꓸ ꓐꓯ ꓕꓲ ꓪꓽ ꓟꓽ ꓙꓳˍ ꓫꓵꓽ꓿ ꓕꓲ ꓪꓽ ꓙꓳˍ ꓟꓲ ꓬꓲ ꓟꓲꓽ ꓐꓯˍ ꓟ ꓠꓬ ꓐꓹ ꓐ ꓠꓴ ꓮ ꓡꓲ ꓪꓵꓼ ꓔ ꓠꓬ ꓖꓳ ꓡꓱ ꓬꓰ ꓛꓬ ꓥꓳ꓿ ꓖꓳ ꓡꓱˍ ꓟꓲ ꓥꓪ ꓔꓯ ꓦꓬꓼ ꓠꓬꓲ ꓬꓲ ꓙꓲꓹ ꓖꓶ ꓡꓯ ꓕꓱ ꓡꓱ ꓐꓯˍ ꓥ꓿ ꓮꓸ ꓫꓵ ꓦꓬꓼ ꓠꓬꓲ ꓬꓲ ꓙꓲꓹ ꓥ ꓐꓯ ꓕꓯ ꓠꓴ ꓪꓽ ꓚꓲ ꓗꓪ ꓙꓰ ꓢꓲ ꓠꓬꓲ ꓤ ꓟꓶ ꓡꓯꓸ ꓚꓲ ꓥ ꓟ ꓑꓶꓸ ꓓꓴ ꓥꓳ ꓬꓲ ꓫꓵꓽ ꓔꓯ ꓐꓯ ꓫꓵꓽ ꓥ ꓥ꓿ ꓬꓲ ꓛꓳꓽ ꓒꓯꓹ ꓐꓴ ꓐꓰ ꓠꓴ ꓪꓽ ꓚꓲ ꓙꓰ ꓢꓲ ꓠꓬꓲ ꓥꓳ ꓫꓸ ꓙꓽ ꓬꓰˍ ꓐꓰ ꓛꓲ ꓡꓳ ꓥ꓿ ꓮ ꓡꓲꓳ ꓐꓯ ꓠꓬ ꓡ ꓞꓳ ꓢꓰꓼ ꓔꓲ ꓟ ꓔꓯ ꓠꓬ ꓪꓴ-ꓢ ꓟꓽ ꓠꓵ ꓥ꓿ ꓡ ꓞꓳ ꓛꓳ ꓔꓲ ꓡ ꓟꓲ ꓪꓴ-ꓢ ꓟꓽ ꓠꓵ꓿ ꓖꓳ ꓡꓱ ꓟꓲ ꓮꓸ ꓟꓲꓽ ꓕꓲ ꓕꓲ ꓪꓽ ꓟ ꓠꓬ ꓪꓴ-ꓢ ꓔꓯ ꓔꓲ ꓖꓶ ꓠ ꓗꓷ ꓡꓰ ꓫꓵꓽ꓿ ꓪꓴ-ꓢ ꓔꓯ ꓔꓲ ꓖꓶ ꓗꓷ ꓟ ꓮꓸ ꓟꓲꓽ ꓐꓴ ꓠꓬ ꓡꓰ ꓗꓹ ꓐꓯ ꓕꓯ ꓫꓬꓻ ꓬꓲ ꓡꓳ ꓗꓪ ꓫꓬꓻ ꓬꓲ ꓡꓳ ꓦꓬꓼ ꓠꓬꓲ ꓟꓶ ꓔꓶꓸ ꓦꓲ ꓙꓳˍ ꓠꓬ ꓟꓶ ꓔꓶꓸ ꓦꓲ ꓗꓪ꓾ ꓢꓲꓽ ꓫꓬ ꓦꓲ ꓙꓳˍ ꓠꓬ ꓢꓲꓽ ꓫꓬ ꓦꓲ ꓗꓪ ꓣꓱꓽ ꓙ ꓢꓴ ꓬꓰ ꓠ ꓗꓹ ꓫꓵꓽ꓿ ꓦꓲ ꓢꓲ ꓒꓽ ꓧꓪ ꓟꓽ ꓓ ꓫꓵꓽ꓿ ꓤ ꓠꓱ ꓦꓱ ꓟꓽ ꓓ꓾ ꓦꓲ ꓢꓲ ꓒꓽ ꓧꓪ ꓟꓽ ꓓ꓾ ꓕꓲ ꓟꓳꓼ ꓡꓱꓸꓼ ꓖꓳ ꓡꓱ ꓔꓬ ꓠ ꓗꓹ꓿ ꓘꓶꓽ ꓫꓵꓽ ꓫꓵꓽ ꓗꓪˍ ꓟꓲ ꓕꓲ ꓣꓳ ꓟꓳꓻˍ ꓥ꓿ ꓬꓰ-ꓢꓴ ꓦꓬꓼ ꓠꓬꓲ ꓗꓪ ꓬꓹ-ꓠ ꓐꓯˍ ꓟ ꓤ ꓟꓶ ꓤ ꓕꓲ ꓪꓽ ꓬꓲ ꓤ ꓖꓴ ꓧꓪ ꓢꓲ ꓠꓬꓲ ꓫꓵꓽ ꓘꓳꓼ ꓔ ꓔꓬ ꓗꓷ ꓗꓸ ꓠꓯꓸ ꓬꓲ ꓤ ꓖꓴ ꓫꓵꓻ ꓗꓸ ꓠꓯꓸ ꓠꓬ ꓬꓲ ꓕꓲ ꓟꓳꓼ ꓡꓱꓸꓼ ꓟꓳꓽ ꓡ ꓗꓪ ꓛꓲ ꓢꓲꓽ ꓫꓬ ꓦꓲ ꓗꓪ ꓡꓰ ꓔꓬ ꓢꓲ ꓣꓱꓽ ꓙ ꓔꓬ ꓥ꓿ ꓖꓳ ꓡꓱ ꓐꓯ ꓔ ꓟ ꓡꓰ ꓐꓰ ꓣꓱꓽ ꓙ ꓫꓵꓽ꓿ ꓖꓳ ꓡꓱ ꓫꓵꓽ ꓤ ꓟꓶ ꓤ ꓟꓬꓹ ꓙꓳˍ ꓫꓵꓽ꓿ ꓖꓳ ꓡꓱ ꓟꓲ ꓬꓲ ꓡꓻ ꓬꓲ ꓤ ꓠꓬꓲꓽ ꓪꓽ ꓟ ꓠꓬꓲ ꓦꓲ ꓢꓲ ꓟ ꓧꓶ ꓙꓳˍ ꓥꓳ꓾ ꓤ ꓠꓱ ꓧꓶ ꓙꓳˍ ꓥꓳ꓿ ꓖꓳ ꓡꓱ ꓥ ꓟꓲ ꓫꓬꓻ ꓬꓲ ꓡꓳ ꓗꓪ ꓟꓶ ꓔꓶꓸ ꓦꓲ ꓗꓪ ꓣꓱꓽ ꓙ ꓢꓴ ꓤ ꓟꓶ ꓤ ꓐꓴ ꓔ ꓕꓲ ꓔꓯꓼ ꓔ ꓥ ꓣꓳ꓿ ꓮ ꓕꓯ ꓪꓴ-ꓢ ꓟꓽ ꓠꓲꓹ ꓒꓴˍ ꓫꓵꓽ꓿ ꓖꓳ ꓡꓱ ꓟꓽ ꓠꓲꓹ ꓒꓴ ꓫꓵꓽ ꓬꓰ ꓢꓰꓼ ꓔꓬ ꓟ ꓗꓪ ꓟꓲ ꓬꓲ ꓤ ꓐꓴ ꓠꓬ ꓪꓴ-ꓢ ꓟꓽ ꓠꓲꓹ ꓒꓴˍ ꓟ ꓬꓰ꓿ ꓖꓳ ꓡꓱ ꓠꓬꓲ ꓪꓴ-ꓢ ꓡꓰ ꓢ-ꓟꓴ-ꓬꓲ ꓔꓯ ꓘꓴꓻ ꓢꓲ ꓠꓬꓲ ꓬꓲ-ꓡ ꓕꓲ ꓦꓲ ꓢꓴ ꓮꓽ ꓙꓵ ꓔꓯ ꓟꓶꓽ ꓡꓰ ꓝꓲˍ ꓥꓳ꓿ ꓟꓴꓽ ꓜꓰꓻ ꓢꓴ ꓟꓽ ꓙꓳ ꓝꓲ ꓕꓱ ꓡꓱ ꓐꓯ ꓫꓵꓽ ꓥ꓿ ꓮꓽ ꓙꓵ ꓟꓶꓽ ꓡꓰ ꓢꓲ ꓠꓬꓲ ꓢ-ꓟꓴ-ꓬꓲ ꓗꓪ ꓐꓰ ꓕꓲ ꓧꓪꓹ ꓬꓲ-ꓢꓷ-ꓡꓰ ꓔꓯ ꓧꓳꓽ ꓢꓴ ꓕꓱ ꓡꓱ ꓓꓳ ꓡ ꓝꓲˍ ꓥꓳ꓿ ꓕꓱ ꓡꓱ ꓐꓯ ꓫꓵꓽ ꓥ꓿ ꓥ ꓮꓸ ꓫꓵ ꓑꓶꓸ ꓓꓴ ꓥ ꓐꓯ ꓕꓯ ꓫꓬꓻ ꓬꓲ ꓡꓳ ꓗꓪ ꓟ ꓟꓶ ꓔꓶꓸ ꓦꓲ ꓕꓱ ꓟ ꓬꓲ-ꓢꓷ-ꓡꓰ ꓔꓯ ꓚꓬꓴ ꓙ ꓟꓽ ꓐ ꓡ꓿ ꓫꓬꓻ ꓬꓲ ꓡꓳ ꓧꓶ ꓐꓬ ꓡꓰꓳ꓿ ꓘꓶꓽ ꓫꓵꓽ ꓝꓲꓸ ꓖꓶ ꓶ ꓩꓲ-ꓡꓲ-ꓫꓲ ꓡ ꓞꓳ ꓡꓰ ꓔꓯꓹ ꓙꓰꓳ꓿ ꓬꓲ-ꓡꓯꓼ ꓖꓶ ꓫꓵꓻꓳ꓾ ꓬꓲ ꓤ ꓐꓴ ꓖꓶ ꓫꓵꓻꓳ꓿ ꓖꓳ ꓡꓱ ꓗꓷ ꓡꓰ ꓫꓵꓽ꓿ ꓮꓸ ꓫꓵ ꓑꓶꓸ ꓓꓴ ꓐꓯ ꓠꓬ ꓪꓴ-ꓢ ꓐꓯ ꓘꓶꓽ ꓔꓯ ꓟꓽ ꓠ ꓡꓳꓹ꓾ ꓪꓴ-ꓢ ꓐꓯ ꓟ ꓡꓰ ꓐꓰ ꓟꓽ ꓛꓳ꓿ ꓠꓲꓹ ꓟ ꓠꓬꓲꓽ ꓔꓱꓹ ꓣꓱꓽ꓿ ꓕꓱ ꓡꓱ ꓢꓲ ꓪꓴ-ꓢ ꓔꓯ ꓣꓱꓽ ꓙ ꓔꓬ ꓟ ꓑꓶꓸ du ꓪꓴ-ꓢ ꓟꓽ ꓠꓲꓹ ꓒꓴ ꓠꓬꓲ ꓪꓴ-ꓢ ꓡꓰ ꓢꓴ ꓚꓰꓸ ꓔ ꓟ ꓡꓳ ꓒꓱ ꓠꓬ ꓕꓱ ꓟ ꓥꓳ꓾ ꓬꓲ ꓪꓴꓸ ꓕꓲ ꓟ ꓟ ꓥ꓿ ꓕꓱ ꓟ ꓗꓸ ꓠꓯꓸ ꓠꓬ ꓓ-ꓪꓵ ꓦꓬꓼ ꓠꓬꓲ ꓛꓲ ꓡ ꓕꓯ ꓙꓱ-ꓣꓴ-ꓢ-ꓡꓱ ꓔꓯ ꓢꓲ ꓚꓰꓸ ꓔ꓿ ꓖꓳ ꓡꓱ ꓟꓲ ꓪꓴꓸ ꓕꓲ ꓟ ꓟ ꓠꓬ ꓕꓲ ꓟ ꓥꓳ꓾ ꓕꓲ ꓟ ꓟꓽ ꓓ ꓪꓴꓸ ꓐꓱ ꓫꓵꓽ꓿ ꓫꓬꓻ ꓬꓲꓻ ꓡꓳ ꓗꓪ ꓪꓴꓸ ꓓꓵ ꓕꓱ ꓖꓳ ꓖꓳ ꓟ ꓟꓽ ꓓ ꓫꓵꓽ꓿ ꓮꓸ ꓫꓵ ꓑꓶꓸ ꓓꓴ ꓥ ꓐꓯ ꓕꓯ ꓬꓲ-ꓢꓷ-ꓡꓰ ꓐꓴ ꓥꓶˍ ꓟ ꓬꓰˍ ꓓꓴ꓿ ꓖꓳ ꓡꓱ ꓠꓬꓲ ꓢꓲ ꓡꓲ ꓟ ꓟꓽ ꓙꓳ꓾ ꓛꓴꓽ ꓙꓳ ꓢꓴ ꓡ ꓢꓲ ꓠꓬꓲ ꓓꓶꓽ ꓡꓯꓽ ꓧꓪ ꓟꓲ꓾ ꓛꓴꓽ ꓙꓳ ꓢꓴ ꓡꓰ ꓓꓶꓽ ꓡ ꓟꓲ ꓟꓽ ꓧꓪꓸ ꓡꓰ꓿ ꓖꓳ ꓟ ꓡꓰ ꓐꓰ ꓮ ꓟꓶ ꓙꓱ-ꓣꓴ-ꓢ-ꓡꓱ ꓡꓳ ꓒꓱ ꓗꓪ ꓟ ꓢꓲꓽ ꓫꓬ ꓦꓲ ꓕꓱ ꓟ ꓟꓲ ꓬꓲ-ꓢꓷ-ꓡꓰ ꓐꓴ ꓔꓯ ꓬꓴ-ꓔ ꓡ ꓞꓳ ꓔꓯ ꓚꓲꓸ ꓟꓽ ꓐ ꓡ ꓕꓱ ꓡꓱ ꓐꓯ ꓫꓵ꓿ ꓮ ꓡꓲ ꓗꓷ ꓡꓰ ꓥꓪ ꓢꓲꓽ ꓫꓬ ꓦꓲ ꓟ ꓫꓬꓻ ꓬꓲꓻ ꓡꓳ ꓐꓬ ꓡꓰ ꓠꓬ ꓢꓲꓽ ꓫꓬ ꓦꓲ ꓗ ꓡꓰ ꓗꓷ ꓡꓰ ꓥꓪ꓿ ꓢꓲꓽ ꓫꓬ ꓦꓲ ꓟꓲ ꓐꓬ ꓡꓰˍ ꓥꓳ ꓕꓱ ꓡꓱ ꓐꓯ ꓫꓵꓽ ꓥ ꓥ꓿ ꓬꓲ-ꓡꓲ-ꓟꓲ ꓟꓷꓽ ꓠꓷꓹ ꓝꓸ ꓔꓯ ꓢꓲꓽ ꓫꓬ ꓦꓲ ꓙꓳˍ ꓥ ꓥ꓿ ꓙꓱ-ꓣꓴ-ꓢ-ꓡꓱ ꓗꓪ ꓙꓳˍ ꓫꓵꓽ ꓡꓯ ꓟꓲ ꓢꓲꓽ ꓫꓬ ꓦꓲ ꓐꓬ ꓡꓰˍ ꓥꓳ ꓐꓯˍ ꓟ ꓡꓰ ꓐꓰ ꓮ ꓡꓲ ꓕꓯ ꓐꓬ ꓡꓰꓳ꓿ 586 ꓐ ꓚ BC ꓕꓯ ꓕꓱ ꓕꓯ ꓐ-ꓐꓲ-ꓡꓶ ꓡ ꓞꓳ ꓪꓴ-ꓢ ꓡꓰ ꓢꓲ ꓚꓰꓸ ꓔ ꓟ ꓡ ꓞꓳ ꓖꓳ ꓕꓲ ꓧꓳꓽ ꓡ ꓢꓲ ꓠꓬꓲ ꓢꓲꓽ ꓫꓬ ꓦꓲ ꓐꓬ ꓡꓰꓳ꓿ ꓒꓬꓽ ꓗꓷꓳ꓾ ꓮꓸ ꓔꓳꓸ ꓛꓴ ꓗꓷꓳ꓿ ꓖꓳ ꓡꓱ ꓠꓬꓲ ꓫꓬꓻ ꓬꓰ ꓡꓳˍ ꓟꓲ ꓚꓬꓴ ꓙ ꓟꓽ ꓐ ꓡ꓿ ꓙꓲ-ꓣꓴ-ꓢ-ꓡꓱ ꓗꓪ ꓟ ꓢꓲꓽ ꓫꓬ ꓦꓲˍ ꓟꓲ ꓚꓬꓴ ꓙ ꓟꓽ ꓐ ꓡ꓿ ꓫꓬꓻ ꓬꓰ ꓡꓳ ꓗꓪ ꓟ ꓟꓶ ꓔꓶꓸ ꓦꓲˍ ꓟꓲ ꓚꓬꓴ ꓙ ꓟꓽ ꓐ ꓡ ꓕꓱ ꓡꓱ ꓐꓯ ꓫꓵꓽ ꓥ ꓥ꓿ ꓚꓬꓴ ꓙ ꓐ ꓡ ꓢꓴ ꓠꓬ ꓪꓴ-ꓢ ꓥ ꓫꓵꓽ꓿ ꓮ ꓕꓯ ꓪꓴ-ꓢ ꓔꓯ ꓟꓽ ꓧꓪ ꓕꓯ ꓪꓴ-ꓢ ꓡꓰ ꓢꓲ ꓚꓰꓸ ꓔ ꓟ ꓬꓲ ꓔꓶꓸ ꓖꓳ ꓟ ꓣꓳ ꓔꓯ ꓚꓬꓴ ꓙ ꓟꓽ ꓐ ꓡ ꓕꓱ ꓡꓱ ꓐꓯˍ ꓟ ꓥꓳ ꓥ꓿ ꓠꓬꓲꓽ ꓫꓵꓽ ꓕꓲ ꓫꓵꓽ ꓗꓪ ꓠꓲꓹ ꓟ ꓠꓬꓲꓽ ꓔꓱꓹ ꓣꓱꓽ ꓢꓲ ꓪꓴꓸ ꓓꓵ ꓕꓱˍ ꓟ ꓢꓲꓽ ꓫꓬ ꓦꓲ ꓔꓯ ꓦ ꓡꓱˍ ꓠꓬ ꓬꓲ ꓖꓳꓽ ꓗꓷ ꓡꓰˍ ꓥꓳ ꓐꓯˍ ꓟ ꓟꓶ ꓔꓶꓸ ꓦꓲ ꓗꓪˍ ꓟꓲ ꓬꓲ ꓖꓳꓽ ꓗꓷ ꓡꓰꓳ꓿ ꓮ ꓟꓶ ꓠꓬꓲꓽ ꓘꓶꓽ ꓕꓲ ꓘꓶꓽ ꓗꓪ ꓕꓱ ꓡꓱ ꓐꓯˍ ꓥ꓿ 15 ꓝꓲꓸ ꓗꓪ ꓡꓰ ꓐꓯˍ ꓬꓲ-ꓢꓷ-ꓡꓰ ꓐꓴ ꓗꓽ ꓑꓳꓸ ꓕꓲ ꓟꓵꓽ ꓟ ꓔꓯ ꓐꓯ ꓫꓵꓽ ꓥ ꓥ꓿ ꓙꓳ ꓑꓳꓸ ꓕꓲ ꓟꓵꓽ ꓟ ꓕꓱ ꓟ ꓠꓬ ꓬꓴ-ꓔ ꓥ ꓟꓶ ꓙꓱ-ꓢ-ꓡꓱ ꓠꓬ ꓕꓱ ꓗꓪ ꓓꓻ꓿ ꓫꓬꓻ-ꓬꓲ-ꓡꓳ ꓐꓯˍ ꓟ ꓠꓬ ꓗꓽ ꓑꓳꓸ ꓕꓲ ꓕꓱ ꓗꓪ ꓓꓻ꓿ ꓮ ꓕꓯ ꓮ ꓟꓶ ꓬꓲ-ꓢꓷ-ꓡꓰ ꓐꓴ ꓕꓱ ꓕꓲ ꓧꓳꓽ ꓗꓽ ꓑꓳꓸ ꓕꓲ ꓗꓴꓷꓼ ꓟ ꓫꓵꓽ ꓕꓱ 15 ꓝꓲꓸ ꓗꓪ ꓮꓸ ꓫꓵ ꓔꓯ ꓪꓴꓸ ꓓꓵ ꓕꓱˍ ꓮꓸ ꓠꓬꓲꓽ ꓔꓯ ꓪꓴꓸ ꓓꓵ ꓕꓱˍ ꓫꓵꓽ ꓥ ꓥ꓿ ꓪꓴ-ꓢ ꓔꓯ ꓮꓸ ꓠꓬꓲꓽ ꓢꓪꓸ ꓢꓲ ꓪꓴꓸ ꓓꓵ ꓕꓱˍ ꓡꓳ ꓐꓯ ꓫꓵꓽ ꓥ꓿ ꓣꓱꓽ ꓙ ꓡꓳ ꓐꓯ ꓡꓰ ꓓꓻ ꓥꓳ ꓥ꓿ ꓮꓸ ꓫꓵ ꓑꓶꓸ ꓓꓴ ꓖꓳ ꓡꓱ ꓗꓷ ꓡꓰ ꓕꓱ ꓟ ꓫꓵꓽ ꓕꓱ 15 ꓗꓪ ꓙꓳˍ ꓥ꓿ ꓢꓲꓽ ꓫꓬ ꓦꓲ ꓟ ꓠꓬ ꓕꓱ ꓗꓪ ꓙꓳˍ ꓥ꓿ ꓕꓱ ꓗꓪ ꓢꓲꓽ ꓫꓬ ꓦꓲ ꓢꓲꓽ ꓫꓬ ꓦꓲ ꓙꓳˍ ꓟ ꓠꓬ ꓬꓴ-ꓔ ꓟꓵꓽ꓿ ꓮ ꓕꓯ ꓗꓴꓷꓼ ꓕꓱ ꓟ ꓠꓬꓲꓽ ꓟ ꓕꓱ ꓡꓱ ꓗꓷ ꓡꓰ ꓕꓯ ꓗꓽ ꓑꓳꓸ ꓕꓲ ꓕꓱ ꓟ ꓬꓲ-ꓢꓷ-ꓡꓰ ꓟꓵꓽ꓿ ꓕꓱ ꓟ ꓠꓬ ꓬꓴ-ꓔ ꓥ꓿ ꓕꓱ ꓟ ꓠꓬ ꓬꓲ-ꓢꓷ-ꓡꓰ꓿ ꓕꓯ ꓬꓲ-ꓢꓷ-ꓡꓰ ꓗꓪ ꓠꓬ ꓡ ꓞꓳ 10 ꓪꓳꓼ꓾ ꓗꓽ ꓑꓳꓸ ꓕꓲ ꓗꓴꓷꓼ ꓟ ꓠꓬ 10 ꓪꓳꓼ꓾ ꓙꓳ ꓑꓳꓸ ꓕꓲ ꓗꓴꓷꓼ ꓟ ꓠꓬ ꓠꓬꓲꓽ ꓪꓳꓼ ꓡꓰ ꓥ ꓥ꓿ ꓬꓴ-ꓔ ꓐꓰ ꓐꓲ-ꓠꓬ-ꓟꓲ꓾ ꓙꓱ-ꓣꓴ-ꓢ-ꓡꓱ ꓟ ꓠꓬ ꓐꓲ-ꓠꓬ-ꓟꓲ ꓟꓵꓽ ꓗꓪ ꓙꓳˍ ꓫꓵꓽ ꓥ ꓥ꓿ ꓬꓲ-ꓒ-ꓡꓲ ꓐꓯˍ ꓟ ꓠꓬ ꓬꓲ-ꓢꓷ-ꓡꓰ ꓔꓯ ꓐꓯˍ ꓥ ꓥ꓿ ꓮꓸ ꓫꓵ ꓑꓶꓸ ꓓꓴ ꓐꓯˍ ꓕꓯ ꓗꓽ ꓑꓳꓸ ꓕꓲ ꓟꓵꓽ ꓗꓪ ꓮꓽ ꓘꓶꓸ ꓪꓽ ꓠꓬꓲˍ ꓟ ꓠꓬ ꓬꓲ-ꓒ-ꓡꓲ ꓥ ꓫꓵꓽ꓿ ꓕꓲ ꓬꓲ-ꓢꓷ-ꓡꓰ ꓟꓵꓽ ꓗꓪ ꓮꓽ ꓘꓶꓸ ꓪꓽ ꓠꓬꓲˍ ꓟ ꓠꓬ ꓬꓲ-ꓒ-ꓡꓲ ꓪꓳꓼ꓿ ꓖꓳ ꓟ ꓑꓶꓸ ꓓꓴ ꓟꓷꓽ ꓠꓷꓹ ꓝꓸ ꓘꓶꓽ ꓗꓪ ꓘꓶꓽ ꓫꓵꓽ ꓡꓱ ꓗꓪ ꓬꓲ-ꓒ-ꓡꓲ ꓐꓯˍ ꓟ ꓬꓲ-ꓒ-ꓡꓲ ꓪꓳꓼ ꓔꓯ ꓟꓽ ꓐꓯ ꓐꓷˍ ꓠꓬ ꓬꓲ-ꓢꓷ-ꓡꓰ ꓔꓯ ꓐꓯ ꓫꓵꓽ ꓥ ꓥ꓿ ꓬꓲ-ꓢꓷ-ꓡꓰ ꓔꓯ ꓬꓲ-ꓒ-ꓡꓲ ꓐꓯ ꓔ ꓟ ꓟꓬꓸ ꓙꓳ ꓥ꓿ ꓮ ꓕꓯ ꓗꓽ ꓑꓳꓸ ꓕꓲ ꓪꓳꓼ ꓢꓴ ꓪ ꓔꓲ ꓓꓳ ꓡꓳ ꓥ꓿ ꓕꓱ ꓗꓪ ꓶ ꓪ ꓔꓲ ꓕꓱ ꓗꓪ ꓶ ꓪ ꓔꓲ ꓓ-ꓪꓵ ꓦꓬꓼ ꓠꓬꓲ ꓗꓪ ꓠꓬ ꓪ ꓔꓲ ꓕꓲ ꓣꓳˍ ꓡꓰ꓾ ꓢꓳ-ꓡꓳ ꓦꓬꓼ ꓠꓬꓲ ꓗꓪ ꓶ ꓪ ꓔꓲ ꓕꓲ ꓣꓳˍ ꓡꓰ꓾ ꓢꓳ-ꓡꓳ-ꓟꓳ ꓦꓬꓼ ꓠꓬꓲ ꓗꓪ ꓶ ꓪ ꓔꓲ ꓕꓲ ꓣꓳˍ ꓡꓰ ꓥꓳ꓿ ꓖꓳ ꓡꓱ ꓟꓲ ꓢꓳ-ꓡꓳ-ꓟꓳ ꓬꓲ ꓤ ꓦꓬꓼ ꓠꓬꓲ ꓛꓲ ꓡ ꓕꓯ ꓗꓴꓷꓼ ꓟ ꓐꓶꓽ ꓡꓰ ꓕꓯ ꓗ ꓑꓳꓸ ꓕꓲ ꓪ ꓔꓲ꓾ ꓙꓳ ꓑꓳꓸ ꓕꓲ ꓪ ꓔꓲ꓾ ꓪ ꓔꓲ ꓟ ꓠꓬꓲꓽ ꓟ ꓗꓴꓷꓼ ꓗꓷ ꓠꓬꓲꓽ ꓗꓴꓷꓼ ꓖꓳ ꓡꓱ ꓗꓷ ꓡꓰ ꓕꓯ ꓖꓳ ꓪꓴꓸ ꓔꓯ ꓢꓲ ꓟ ꓪ ꓔꓲ ꓠꓬ ꓬꓲ ꓑ ꓫꓬꓼ ꓔꓯ ꓙꓱ-ꓣꓴ-ꓢ-ꓡꓱ ꓗꓪ ꓙꓰ ꓝꓲ ꓠꓲꓹ ꓟꓽ ꓫꓵ꓿ ꓚꓵ ꓚꓵ ꓐꓯ ꓕꓯ ꓪꓴꓸ ꓓꓵ ꓕꓱꓼ ꓖꓴ ꓪꓴ-ꓢ ꓔꓯ ꓧꓪ ꓖꓴ ꓛꓳ ꓔꓲ ꓖꓴ ꓢꓰꓼ ꓔꓲ ꓖꓴ ꓠꓬ ꓙꓱ-ꓣꓴ-ꓢ-ꓡꓱ ꓗꓪ ꓥ ꓫꓵ꓿ ꓟꓶ ꓔꓶ ꓦꓲ ꓢꓲꓽ ꓫꓬ ꓦꓲ ꓖꓶ ꓕꓲ ꓗꓪ ꓢꓲ ꓙꓳˍ ꓫꓵ꓿ ꓖꓳ ꓡꓱ ꓕꓲ ꓗꓪ ꓕꓲ ꓡ ꓕꓯ ꓠꓬ ꓥꓪ ꓔꓯ ꓦ ꓡꓱ ꓐꓳˍ ꓟ ꓠꓽ ꓗꓷ ꓢꓲ ꓠꓬꓲ ꓬꓴ-ꓔ ꓡ ꓞꓳ ꓔꓯ ꓔ ꓙꓰˍ ꓥꓳ ꓕꓱ ꓡꓱ ꓐꓯˍ ꓫꓵ ꓪ ꓔꓲ ꓒ ꓕꓲ ꓗꓪ ꓕꓲ ꓪꓽ ꓟ꓿ ꓖꓳ ꓡꓱ ꓢꓲ ꓮꓸ ꓫꓵ ꓮꓸ ꓫꓵ ꓫꓬꓹ ꓔ ꓮꓸ ꓠꓬꓲꓽ ꓐꓬꓱꓽ ꓫꓬꓹ ꓔ ꓫꓵꓽ꓿ ꓮꓸ ꓠꓬꓲꓽ ꓐꓬꓱꓽ ꓫꓬꓹ ꓢꓲ ꓠꓬꓲ ꓪꓴꓸ ꓓꓵ ꓕꓱꓼ ꓖꓴ ꓬꓰ ꓔ꓿ ꓠꓬꓲꓽ ꓔꓶꓸ ꓗꓪ ꓗꓷ ꓔ ꓥ꓿ ꓕꓱ ꓕꓲ ꓕꓱ ꓗꓪ ꓕꓲ ꓕꓲ ꓖ꓾ ꓪꓴꓸ ꓓꓵ ꓗꓪ ꓔꓯ ꓠꓶꓽ ꓟꓵꓽ ꓗꓪ ꓕꓲ ꓖ꓿ ꓮꓸ ꓠꓬꓲꓽ ꓪꓴꓸ ꓓꓵ ꓕꓱꓼ ꓖꓴ꓾ ꓮꓸ ꓠꓬꓲꓽ ꓐꓬꓱꓽ ꓫꓬꓹ ꓗꓷ ꓔ ꓥꓳ ꓡꓯ꓿ ꓮ ꓕꓯ ꓬꓲ ꓐꓯ ꓟ ꓬꓲ ꓙꓲꓽ ꓟꓵꓽ ꓗꓪ ꓚꓲ ꓧꓳꓽ ꓡ ꓢꓴ ꓠꓬ ꓮꓸ ꓠꓬꓲꓽ ꓕꓱ ꓟ ꓥꓳ ꓐꓯ ꓫꓵꓽ꓿ ꓢꓲ ꓠ ꓪꓽ ꓚꓲ ꓗꓪ ꓟꓳ-ꓫꓲ ꓪꓽ ꓚꓲ ꓗꓪ ꓓꓯ ꓙꓰ ꓕꓯ ꓪꓽ ꓚꓲ ꓚꓲ ꓔꓲ ꓗꓪ ꓯ-ꓣꓱ ꓡꓰ ꓫꓵꓻ ꓮꓸ ꓠꓬꓲꓽ ꓐꓬꓱꓽ ꓑꓵꓽ ꓔ ꓟ ꓧꓶ ꓖꓳ ꓡꓱ ꓠꓴ ꓪꓽ ꓔꓯ ꓬꓲ-ꓙꓲ ꓟꓵꓽ ꓗꓪ ꓚꓲ ꓧꓳꓽ ꓡ ꓢꓴ ꓠꓬ ꓕꓱ ꓟ ꓥꓳ꓿ ꓯ-ꓣꓱ ꓦꓬꓼ ꓠꓬꓲ ꓗꓪ ꓟꓲ ꓖꓳ ꓡꓱ ꓬꓰ ꓫꓵꓽ꓿ ꓮ ꓕꓯ ꓗꓸ ꓠꓯꓸ ꓫꓵꓻ ꓮꓸ ꓠꓬꓲꓽ ꓖꓳ ꓟ ꓔꓯ ꓟꓳ-ꓫꓲ ꓡꓰ ꓬꓲ ꓧꓶꓽ ꓔꓲ ꓩꓴ ꓔꓴ ꓛꓴ ꓗꓷ ꓬꓲ ꓧꓶꓽ ꓔꓲ ꓢꓲ ꓠꓬꓲ ꓮꓽ ꓙꓵ ꓗꓪ ꓗꓷ ꓩꓴ ꓢꓲ ꓠꓬꓲ ꓬꓲ ꓪꓽ ꓔꓯ ꓖꓶ ꓓꓳꓻ ꓕꓲ ꓐꓱ ꓡꓰ ꓥ꓿ ꓮ ꓕꓯ ꓮꓸ ꓠꓬꓲ ꓪꓴꓸ ꓓꓵ ꓕꓱꓼ ꓢꓴ ꓜꓴꓻ ꓟ ꓔꓯ ꓢ ꓔꓴ ꓟꓽ ꓞꓲ ꓟ ꓢꓰꓼ ꓩꓴ ꓗꓷ ꓕꓱ ꓡꓱ ꓐꓯˍ ꓥ꓿ ꓮ ꓕꓯ ꓗꓸ ꓠꓯꓸ ꓗꓴꓷꓼ ꓟ ꓠꓬꓲꓽ ꓐꓶꓽ ꓐꓶꓽ ꓡꓰ ꓕꓯ ꓟꓲ ꓗ ꓑꓳꓸ ꓕꓲ ꓗꓴꓷꓼ ꓟ ꓠꓬ ꓪꓴ-ꓢ ꓠꓬ ꓮꓸ ꓠꓬꓲꓽ ꓥꓳ ꓕꓱ ꓡꓱ ꓐꓯ ꓙꓰˍ ꓫꓵꓽ꓿ ꓮꓸ ꓠꓬꓲꓽ ꓕꓱ ꓟ ꓠꓬ ꓠꓴ ꓪꓽ ꓔꓯ ꓧꓳꓽ ꓓꓯ ꓡ ꓢꓴ꓾ ꓬꓲ-ꓙꓲ ꓟꓵꓽ ꓗꓪ ꓚꓲ ꓧꓳꓽ ꓡ ꓢꓴ ꓕꓱ ꓟ ꓥꓳ ꓕꓱ ꓡꓱ ꓐꓯ ꓠꓬꓲ ꓪꓽ ꓠꓬ ꓮꓸ ꓠꓬꓲꓽ ꓕꓱ ꓟ ꓔꓯ ꓠꓬ ꓪꓴ-ꓢ ꓢꓪꓸ ꓔ ꓫꓵꓽ꓿ ꓪꓴ-ꓢ ꓔꓯ ꓮꓸ ꓠꓬꓲꓽ ꓢꓪꓸ ꓢꓲ ꓠꓬꓲ ꓪꓴꓸ ꓓꓵ ꓕꓱꓼ ꓣꓱꓽ ꓙ ꓑꓮꓲ ꓬꓰ ꓖꓶ ꓢꓰꓼ ꓔꓲ ꓖꓶ ꓛꓳ ꓔꓲ ꓖꓶ ꓮ ꓕꓱ ꓡꓱ ꓬꓰ ꓫꓵꓽ꓿ ꓮ ꓕꓯ ꓟ ꓔꓯ ꓠꓬ ꓠꓲꓹ ꓟ ꓠꓬꓲꓽ ꓔꓱꓹ ꓣꓱꓽˍ ꓥ ꓕꓱ ꓡꓱ ꓐꓯ ꓫꓵꓽ꓿ ꓮ ꓕꓯ ꓬꓲ-ꓢꓷ-ꓡꓰ ꓠꓬ ꓕꓱ ꓡꓱ ꓬꓰˍ ꓟ ꓑꓶꓸ ꓓꓴ ꓖꓼ ꓦ ꓗꓷ ꓐꓯ ꓫꓵꓽ ꓥ꓿ 722 ꓕꓯ ꓟꓽ ꓔꓬ ꓖꓴ ꓥ꓿ 722 ꓐ ꓚ ꓕꓯ ꓮꓸ ꓠꓬꓲꓽ ꓔꓯ ꓪꓴꓸ ꓓꓵ ꓕꓱꓼˍ ꓟ ꓑꓶꓸ ꓓꓴ ꓑꓸ ꓡꓲꓽ ꓔꓯ ꓣꓱꓽ ꓙˍ ꓟ ꓑꓶꓸ ꓓꓴ ꓖꓼ ꓦ ꓗꓷꓳ꓿ ꓬꓹ-ꓫꓵ ꓟꓵꓽ ꓗꓪ ꓙꓰ ꓗꓷꓳ꓾ ꓠꓲ-ꓠꓲ-ꓪꓰ ꓔꓯ ꓛꓱꓽ ꓗꓪ ꓙꓰ ꓗꓷꓳ꓿ ꓖꓳ ꓡꓱ ꓟꓬ ꓟꓶ ꓬꓲ-ꓡꓲ-ꓟꓲ ꓦꓬꓼ ꓠꓬꓲ ꓗꓪ ꓙꓱ-ꓢ-ꓡꓱ ꓗꓪ ꓔꓬ ꓢꓴ ꓬꓴ-ꓔ ꓡ ꓞꓳ ꓐꓴˍ ꓟꓲ ꓮ ꓠꓬꓲꓽ ꓔꓯ ꓪꓴꓸ ꓓꓵ ꓕꓵꓼ ꓢꓴ ꓫꓱꓸ ꓫꓱˍ ꓬꓰ ꓔꓬ ꓖꓴˍ ꓣꓳ꓿ ꓢꓲꓽ ꓫꓬ ꓦꓲ ꓕ ꓓꓻˍ ꓥꓳ꓿ ꓬꓲ ꓧꓳꓽ ꓧꓪꓽ ꓦꓲ ꓖꓶ ꓕ ꓓꓻˍ ꓥꓳ꓾ ꓗꓷ ꓫꓵꓽ ꓝꓲꓸ ꓖꓶ ꓕ ꓓꓻˍ ꓥꓳ꓿ ꓖꓳ ꓡꓱ ꓥ ꓟꓲ ꓙꓱ-ꓣꓴ-ꓢ-ꓡꓱ ꓡꓳ ꓒꓱ ꓠꓬ ꓪꓴ-ꓢ ꓡꓳ ꓒꓱ ꓥ꓾ ꓢꓲꓽ ꓫꓬ ꓦꓲ ꓠꓬ ꓕꓱ ꓗꓪ ꓓꓻˍ ꓥ ꓕꓱ ꓡꓱ ꓐꓯ ꓢꓲ ꓠꓬꓲ ꓪꓴ-ꓢ ꓔꓯ ꓪꓴꓸ ꓓꓵ ꓟꓽ ꓕꓱꓼ꓾ ꓪꓴ-ꓢ ꓔꓯ ꓪꓴꓸ ꓓꓵ ꓕꓱꓼ ꓖꓶ ꓬꓲ ꓡꓲꓽ ꓛꓬ ꓕꓱ ꓡꓱ ꓬꓰˍ ꓕꓯ ꓪꓴ-ꓢ ꓟꓽ ꓠꓲꓹ ꓒꓴ꓿ ꓪꓴ-ꓢ ꓠꓬ ꓮꓸ ꓠꓬꓲꓽ ꓟꓽ ꓥ ꓕꓲ ꓐꓯ ꓫꓵꓽ ꓥ꓿ ꓮꓸ ꓠꓬꓲꓽ ꓔꓯ ꓪꓴ-ꓢ ꓢꓪꓸ ꓟꓽ ꓓ꓾ ꓮꓸ ꓠꓬꓲꓽ ꓔꓯ ꓣꓱꓽ ꓙ ꓟꓽ ꓓ꓿ ꓖꓳ ꓡꓱ ꓠꓬꓲ ꓪꓴ-ꓢ ꓐꓯˍ ꓟ ꓠꓬ ꓝꓲ ꓔ ꓟꓽ ꓐ ꓡꓳ ꓣꓳ꓿ ꓬꓴ-ꓔ ꓟꓵꓽ ꓔꓯ ꓝꓲ ꓔ ꓟꓽ ꓐ ꓡꓳ ꓐꓯ ꓫꓵꓽ ꓥ꓿ ꓙꓱ-ꓣꓴ-ꓢ-ꓡꓱ ꓔꓯ ꓝꓲ ꓔ ꓟꓽ ꓐ ꓡꓳ꓿ ꓮ ꓡꓲ ꓥ ꓟꓲ ꓐꓬ ꓡꓰ ꓝꓲˍ ꓟ ꓦꓬꓼ ꓠꓬꓲ ꓛꓲ ꓡ ꓥꓳ꓿ ꓫꓬꓻ ꓬꓲ ꓡꓳ ꓮ ꓡꓲ ꓐꓬ ꓡꓰ ꓠꓬ ꓙꓱ-ꓣꓴ-ꓢ-ꓡꓱˍ ꓟꓲ ꓖꓳ ꓡꓱ ꓐꓬ ꓡꓰˍ ꓥꓳ꓿ ꓢꓲꓽ ꓫꓬ ꓦꓬꓼ ꓟꓲ ꓖꓳ ꓡꓱ ꓐꓬ ꓡꓰˍ ꓥꓳ ꓕꓱ ꓡꓱ ꓐꓯ ꓫꓵꓽ ꓥ ꓥ꓿ ꓫꓵꓽ ꓕꓱ 16 ꓗꓪ ꓐꓰ 20꓾ 16 ꓗꓪ ꓐꓰ 20 ꓠꓬ ꓐꓶꓽ ꓒ ꓢꓲ ꓔꓯ ꓪꓴꓸ ꓓꓵ ꓕꓵꓼˍ ꓙꓳ ꓥ꓿ ꓖꓳ ꓡꓱ ꓠꓬꓲ ꓫꓵꓽ ꓕꓱ 16 ꓗꓪ ꓐꓯˍ ꓕꓯ ꓥꓶˍ ꓟ ꓬꓰ ꓢꓴ ꓐꓱ ꓶ꓾ ꓐꓶꓽ ꓒ ꓢꓲ ꓔꓯ ꓪꓴꓸ ꓓꓵ ꓕꓵꓼ ꓢꓴ ꓐꓱ ꓶ ꓶꓼ ꓓꓰꓽˍ ꓟ ꓠꓬ ꓬꓲ ꓖꓳꓽ ꓥ ꓣꓳ꓿ ꓬꓲ ꓫꓱꓹ ꓟꓽ ꓡꓶꓸ꓾ ꓟꓽ ꓙꓲˍ ꓟ ꓠꓯꓸꓼ ꓗꓪ ꓞꓳ ꓙꓳ ꓢꓯꓸ ꓔꓬ ꓢꓲ ꓟꓽ ꓙꓲˍ ꓟ ꓡꓰ ꓕꓱ ꓡꓱ ꓬꓰˍ ꓟ ꓡ ꓞꓳ ꓐꓱ ꓶ ꓠꓬ ꓮꓸ ꓫꓵ ꓙꓲ ꓖꓴ ꓟꓽ ꓙꓳ ꓣꓳ꓿ ꓟꓷꓽ ꓠꓷꓹ ꓝꓸ ꓒ ꓡꓰ ꓪꓽ ꓘꓴ ꓡꓰ ꓮꓸ ꓫꓵ ꓙꓲ ꓖꓴ ꓟꓽ ꓙꓳ꓿ ꓟꓸ ꓒ ꓐꓴ ꓡꓰ ꓪꓽ ꓘꓴ ꓡꓰ ꓮꓸ ꓫꓵ ꓙꓲ ꓖꓴ ꓟꓽ ꓙꓳ꓿ ꓪꓴ-ꓢ ꓟꓽ ꓠ ꓠꓹ ꓖꓶ ꓕꓱ ꓡꓱ ꓐꓯ ꓫꓵꓽ ꓥ ꓥ꓿ ꓮꓸ ꓫꓵ ꓑꓶꓸ ꓓꓴ ꓐꓯ ꓠꓬ 18 ꓗꓪ ꓐꓰ 20 ꓗꓪ ꓐꓯ ꓕꓯ ꓪꓴ-ꓢ ꓦꓶꓻ ꓠꓲꓹ ꓐꓬ ꓔꓴ ꓡꓳ ꓣꓳ꓿ ꓪꓴꓸ ꓠꓬꓲ ꓪꓴ-ꓢ ꓦꓶꓻ ꓡ ꓕꓯ ꓪꓴ-ꓢ ꓦꓶꓻ ꓠꓲꓹ ꓐꓬ ꓔꓴ ꓡ ꓕꓯ ꓗꓽ ꓔ ꓟꓽ ꓐ ꓡ ꓐꓯ ꓫꓵꓽ ꓥꓳ ꓥ꓿ ꓡꓲꓹ ꓟꓲ ꓡꓲꓹ ꓙꓲ ꓟꓽ ꓓ꓾ ꓗꓽ ꓟꓲ ꓗꓽ ꓟꓽ ꓐ ꓡ꓾ ꓪꓽ ꓘꓴ ꓘꓶꓽ ꓗꓪ ꓚꓬꓴˍ ꓟꓲ ꓟꓽ ꓓ ꓕꓲ ꓐꓯ ꓫꓵꓽ ꓥꓳ ꓥ꓿ ꓠꓲꓹ ꓟ ꓟꓽ ꓡꓶꓸ ꓢꓴ ꓟꓽ ꓓꓵꓽ ꓙ ꓒꓳꓹ ꓬꓲꓼ ꓡ ꓢꓴ ꓔꓯ ꓓꓲꓽ ꓙˍ ꓟ ꓠꓬꓲ ꓖꓪꓽ ꓡꓰ ꓥꓳ ꓕꓱ ꓡꓱ ꓐꓯˍ ꓥ ꓥ꓿ ꓖꓳ ꓡꓱ ꓠꓬꓲ ꓮꓸ ꓠꓬꓲ ꓔꓯ ꓔꓲ ꓖꓶˍ ꓟ ꓠꓬ ꓮꓽ ꓟ ꓔꓯ ꓔꓲ ꓖꓶˍ ꓫꓵꓽ ꓥ꓿ ꓑꓸ ꓡꓲꓽ ꓔꓯ ꓔꓲ ꓖꓶˍ ꓫꓵꓽ꓾ ꓠꓲꓽ ꓔꓯ ꓔꓲ ꓖꓶˍ ꓫꓵꓽ꓾ ꓪꓴ-ꓢ ꓔꓯ ꓔꓲ ꓖꓶˍ ꓟ ꓟꓽ ꓥ꓿ ꓢꓲꓽ ꓫꓬ ꓦꓲ ꓗꓪ ꓡ ꓢꓲ ꓠꓬꓲ ꓪꓴ-ꓢ ꓔꓯ ꓛꓳ ꓔꓲ ꓖꓴ ꓢꓰꓼ ꓔꓲ ꓖꓶ ꓕꓱ ꓡꓱ ꓬꓰˍ ꓟꓲ ꓪꓴ-ꓢ ꓐꓯ ꓘꓶꓽ ꓔꓯ ꓠ ꓡꓳꓹ ꓢꓲ ꓬꓰ ꓔꓬ ꓟ ꓟꓽ ꓥ꓿ ꓟꓷꓽ ꓠꓷꓹ ꓝꓸ ꓘꓶꓽ ꓔꓯ ꓬꓲ-ꓡꓲ-ꓟꓲ ꓡꓰ ꓐꓯˍ ꓟ ꓔꓯ ꓒꓵꓽ ꓛꓳ ꓢꓲ ꓬꓰ ꓔꓬ ꓫꓵꓽ ꓟꓽ ꓥ ꓕꓯ ꓪꓴ-ꓢ ꓟꓽ ꓘꓳ ꓣꓴ ꓖꓶ ꓕꓱ ꓡꓱ ꓐꓯ ꓫꓵꓽ ꓥ ꓥ꓿ ꓖꓳ ꓡꓱ ꓠꓬꓲ ꓠꓱꓸ ꓐꓯꓼ ꓢꓲ ꓔꓯ ꓣꓱꓽ ꓙ ꓠꓬ ꓟꓶꓽ ꓡꓰ ꓓꓴˍ ꓡꓰ ꓥ ꓓꓴ ꓥ꓿ ꓠꓱꓸ ꓐꓯꓼ ꓢꓲ ꓐꓯˍ ꓕꓯ ꓐꓶꓽ ꓒ ꓢꓲ ꓥ꓿ ꓮꓸ ꓫꓵ ꓑꓶꓸ ꓓꓴ ꓕꓱ ꓡꓱ ꓐꓯˍ ꓥ ꓐꓯˍ ꓕꓯ ꓬꓴ-ꓔ ꓡ ꓞꓳ ꓐꓴ ꓠꓬ ꓪꓴ-ꓢ ꓑ ꓫꓬꓼ ꓬꓲ ꓟꓬꓱ ꓕꓱ ꓡꓱ ꓟꓯꓻ ꓗꓷ ꓔ꓿ ꓔꓬ ꓟ ꓖꓶ ꓪꓴ-ꓢ ꓡꓳ ꓒꓱ ꓗꓪ ꓔꓬ꓾ ꓪꓴ-ꓢ ꓦꓲ ꓖꓶ ꓬꓲ ꓪꓽ ꓔꓬ ꓖꓴ ꓗꓪ ꓓꓻ꓿ ꓖꓳ ꓡꓱ ꓟꓲ ꓬꓲ ꓪꓽ ꓠꓲꓹ ꓟ ꓗꓪ ꓓꓵꓽ ꓙꓽ ꓢꓲ ꓣꓱꓽ ꓙ ꓔꓬ ꓟ ꓥꓳ ꓐꓯ ꓠꓬ ꓪꓴ-ꓢ ꓟꓽ ꓥ ꓐꓯ ꓫꓵꓽ ꓥ꓿ ꓠꓱꓸ ꓐꓯꓼ ꓢꓲ ꓔꓯ ꓣꓱꓽ ꓙ ꓔꓬ ꓫꓵꓽ꓿ ꓬꓲ ꓡꓲꓽ ꓛꓳ ꓖꓶ ꓠꓱꓸ ꓐꓯꓼ ꓢꓲ ꓬꓲ ꓡꓲꓽ ꓛꓳ ꓔꓬ ꓫꓵꓽ꓿ ꓞꓳ ꓙꓳ ꓚꓱꓹ ꓖꓶ ꓪꓴ-ꓢ ꓔꓯ ꓟꓽ ꓣꓱꓽ ꓙ ꓢꓴ ꓠꓱꓸ ꓐꓯꓼ ꓞꓳ ꓫꓵꓽ ꓐꓶꓽ ꓒ ꓫꓵꓽ ꓬꓲ ꓡꓲꓽ ꓛꓳ ꓔꓬ ꓫꓵꓽ꓿ ꓖꓳ ꓕꓯ ꓪꓴ-ꓢ ꓦꓶꓽ꓿ ꓖꓳ ꓟ ꓔꓯ ꓪꓴ-ꓢ ꓦꓶꓽ ꓔꓯ ꓪꓽ ꓘꓴ ꓥ ꓟꓲ ꓗꓽ ꓔ ꓟꓽ ꓐ ꓡ ꓐꓯ ꓫꓵꓽ ꓥ ꓥ꓿ ꓟꓷꓽ ꓠꓷꓹ ꓝꓸ ꓒ ꓡꓰ ꓪꓽ ꓘꓴ ꓖꓽ ꓗꓷ ꓗꓽ ꓔ ꓟꓽ ꓐ ꓡ꓿ ꓮ ꓡꓲ ꓥ ꓟꓲ ꓟꓶꓽ ꓬꓰ ꓥꓳ꓿ ꓕꓱ ꓡꓱ ꓐꓯ ꓫꓵꓽ ꓥ ꓥ꓿ ꓪꓴ-ꓢ ꓠꓬ ꓢꓲ ꓟꓵ ꓢꓴ ꓪꓴ-ꓢ ꓐꓯˍ ꓟ ꓢꓷꓸ꓾ ꓢꓲ ꓟꓵ ꓔ ꓐꓯˍ ꓟ꓾ ꓢꓲ ꓟꓵ ꓔ ꓥ ꓐꓯˍ ꓟ ꓠꓬ ꓮ ꓟꓶ ꓣꓳ ꓡ ꓞꓳ ꓡꓯ ꓘꓶ ꓙꓳ ꓗꓳ ꓡꓯ ꓥ꓿ ꓬꓲ ꓢꓲ ꓒꓽ ꓦꓲ ꓢꓲ ꓟ꓾ ꓬꓲ ꓢꓲ ꓒꓽ ꓕꓱ ꓟ ꓤ ꓟꓶ ꓤ ꓠꓱꓸ ꓐꓯ ꓕꓱ ꓔꓯ ꓟꓽ ꓠꓽ ꓟꓽ ꓠꓽ ꓫꓸ ꓕꓱ ꓧꓳ ꓔꓯ ꓠꓬ ꓬꓲ ꓢꓲ ꓟ ꓟ ꓕꓲ ꓫꓵꓽ ꓓꓵꓽ ꓙꓽˍ ꓟ ꓡ꓿ ꓮ ꓬꓲ ꓢꓲ ꓟ ꓟ ꓪ ꓠꓱꓸ ꓐꓯ ꓞꓳ ꓑ ꓙꓽ ꓔꓯ ꓟꓽ ꓠꓽ ꓟꓽ ꓠꓽ ꓫꓸ ꓕꓱ ꓡꓯꓽ ꓘꓳ ꓕꓲ ꓙꓻ ꓡꓯꓽ ꓘꓳ ꓐꓷ ꓠꓬ ꓬꓲ ꓢꓲ ꓒꓽ ꓕꓲ ꓫꓵꓽ ꓓꓵꓽ ꓙꓽ ꓟ ꓠꓽ ꓠꓲꓹ ꓟ ꓗꓪ ꓟꓽ ꓗꓹ ꓛꓲ꓿ ꓖꓳ ꓟ ꓠꓲ ꓢꓲ ꓟꓬꓱ ꓥ ꓕꓲ ꓐꓯ ꓦꓲ꓿ ꓮ ꓕꓯ ꓬꓲ-ꓢꓷ-ꓡꓰ ꓡ ꓞꓳ ꓪꓴ-ꓢ ꓑ ꓫꓬꓼ ꓬꓴ-ꓔ ꓡ ꓞꓳ ꓐꓯ ꓠꓬ ꓪꓴ-ꓢ ꓔꓯ ꓠꓲꓹ ꓒꓴ ꓔ ꓟ ꓑ ꓫꓬꓼ ꓥ ꓟ ꓑꓶꓸ ꓓꓴ ꓪꓴ-ꓢ ꓔꓯ ꓣꓱꓽ ꓙ ꓠꓹ ꓟ ꓪꓵꓼ ꓔ ꓟ ꓑ ꓫꓬꓼ ꓥ ꓟ ꓑꓶꓸ ꓓꓴ ꓪꓴ-ꓢ ꓟꓽ ꓥ ꓟ ꓔꓯ ꓣꓱꓽ ꓙ ꓔꓯ ꓕꓯ ꓪꓴ-ꓢ ꓢꓲ ꓟꓬꓱ ꓟꓽ ꓢꓲ ꓟꓬꓱ ꓪꓴ-ꓢ ꓢꓲ ꓟꓬꓱ ꓥ ꓐꓯ ꓫꓵ꓿ ꓪꓴ-ꓢ ꓠꓬ ꓢꓲ ꓟꓬꓱ ꓟ ꓪꓴ-ꓢ ꓥ꓿ ꓪꓴ-ꓢ ꓔꓯ ꓡꓰ ꓪꓴꓸ ꓓꓵ ꓕꓱ ꓪꓴ-ꓢ ꓔꓯ ꓡꓰ ꓣꓱꓽ ꓙ ꓕꓱ ꓡꓱ ꓐꓯ ꓫꓵ ꓥ ꓥ꓿ ꓫꓬꓹ ꓢꓲ ꓪꓴ-ꓢ ꓟꓽ ꓥ ꓟ ꓔꓯ ꓙꓲ-ꓢꓴ ꓠꓬꓲ ꓪꓴꓸ ꓓꓵ ꓕꓱ ꓔꓬ ꓪꓴ-ꓢ ꓟꓽ ꓥ ꓟ ꓔꓯ ꓛꓳ ꓔꓲ ꓖꓶ ꓔꓬ ꓪꓴ-ꓢ ꓟꓽ ꓥ ꓟ ꓔꓯ ꓓꓰꓽ ꓔꓬ ꓕꓯ ꓪꓴ-ꓢ ꓠꓬ ꓦꓶꓻ ꓔꓴ ꓡ ꓥ ꓐꓯ ꓫꓵ ꓥ ꓥ꓿ ꓮ ꓕꓯ ꓪꓴ-ꓢ ꓦꓶꓻ ꓠꓲꓹ ꓐꓬ ꓔꓴ ꓡ ꓕꓯ ꓗꓽ ꓔ ꓐ ꓡ ꓢꓴ ꓟꓽ ꓙꓳ꓿ ꓕꓱ ꓡꓱ ꓐꓯˍ ꓟ ꓥꓳ ꓥ꓿ ꓗ ꓑꓳꓸ ꓕꓲ ꓟꓵꓽ ꓗꓪ ꓟ ꓪ ꓔꓲ ꓪꓴꓸ ꓣꓱꓽ ꓢꓴ ꓖꓳ ꓕꓲ ꓪꓽ ꓥ꓿ ꓙꓲ-ꓣꓳ-ꓐꓳ ꓐꓯˍ ꓟ ꓡ ꓥ꓿ ꓙꓲ-ꓣꓳ-ꓐꓳ ꓡꓳ-ꓐꓳ ꓯ ꓖꓶ ꓐꓯˍ ꓥ꓿ ꓙꓲ-ꓣꓳ-ꓐꓳ ꓕꓱ ꓕꓲ ꓪꓽ ꓟ ꓠꓬ ꓢꓳ-ꓡꓳ-ꓟꓳ ꓦꓬꓼ ꓠꓬꓲ ꓕꓯ ꓬꓲ-ꓙꓲ ꓟꓵꓽ ꓗꓪ ꓘꓰꓹ ꓬꓰ ꓢꓲ ꓔꓬ ꓫꓵꓽ꓿ ꓪꓴꓸ ꓡꓰ ꓟꓲ ꓢꓳ-ꓡꓳ-ꓟꓳ ꓫꓵꓻ ꓕꓯ ꓬꓲ-ꓙꓲ ꓟꓵꓽ ꓚꓱꓹ ꓚꓱꓹ ꓬꓲꓼ ꓡ ꓫꓵꓽ꓿ ꓬꓲ-ꓢꓷ-ꓡꓰ ꓐꓴ ꓡꓰ ꓘꓴ ꓔꓯꓹ ꓬꓲꓼ ꓡ ꓥꓳ ꓠꓽ ꓥ꓿ ꓪ ꓕꓯ ꓢꓳ-ꓡꓳ-ꓟꓳ ꓬꓲ ꓤ ꓖꓳ ꓕꓲ ꓪꓽ ꓣꓱ-ꓧꓳ-ꓐꓳ ꓥ꓿ ꓣꓱ-ꓧꓳ-ꓐꓳ ꓠꓬ ꓞꓳ ꓡꓯꓸ ꓐꓴ ꓚꓴꓽ ꓬꓲ ꓔꓯ ꓠ ꓠꓹ ꓢꓴ꓾ ꓞꓳ ꓪꓴꓽ ꓐꓴ ꓚꓴꓽ ꓬꓲ ꓔꓯ ꓟꓽ ꓠ ꓠꓹ ꓥ꓿ ꓮ ꓕꓯ ꓞꓳ ꓡꓯꓸ ꓐꓴ ꓚꓴꓽ ꓬꓲ ꓔꓯ ꓠ ꓠꓹ ꓢꓲ ꓠꓬꓲ ꓒꓳꓹ ꓖꓶ ꓗꓷ ꓕꓯ ꓗꓴꓷꓼ ꓟ ꓐꓶꓽ ꓡꓰ ꓫꓵꓽ꓿ ꓗꓴꓷꓼ ꓟ ꓐꓶꓽ ꓡꓰ ꓕꓯ ꓬꓲ ꓙꓲꓽ ꓟꓵ ꓚꓱꓹ ꓬꓲꓼ ꓡ ꓢꓴ ꓖꓳ ꓕꓲ ꓪꓽ ꓟ ꓠꓬ ꓮꓸ ꓠꓬꓲꓽ ꓐꓬꓱꓽ ꓬꓲ ꓙꓲꓽ ꓟꓵ ꓦ ꓡꓱ ꓔꓬ ꓟ ꓬꓲ ꓢꓷꓸ ꓥꓳ ꓠꓯ꓿ ꓮ ꓕꓯ ꓖꓳ ꓟ ꓫꓱ ꓫꓱ ꓟ ꓬꓲ-ꓢꓷ-ꓡꓰ ꓟꓵ ꓑꓵꓹ ꓗꓷ ꓔ ꓫꓵꓽ꓾ ꓮꓸ ꓠꓬꓲꓽ ꓐꓬꓱꓽ ꓫꓬꓹ ꓗꓷ ꓔ ꓫꓵꓽ꓿ ꓟꓷꓽ ꓠꓷꓹ ꓝꓸ ꓑ ꓕꓲ ꓪꓽ ꓙꓰ ꓢꓲ ꓕꓱ ꓟ ꓐꓬ ꓡꓰ ꓥꓳ꓾ ꓠꓴ ꓛꓴ ꓔꓲ ꓖꓴ ꓕꓱ ꓟ ꓐꓬ ꓡꓰ ꓥꓳ꓿ ꓕꓱ ꓡꓱ ꓟꓷꓽ ꓠꓷꓹ ꓝꓸ ꓕꓯ ꓡꓰ ꓠꓬ ꓖꓳ ꓟ ꓔꓯ ꓔꓳꓹ ꓠꓽ ꓟꓸ ꓡꓯꓼ ꓒꓯꓹ ꓕꓱ ꓡꓱ ꓛꓱ ꓔꓳ ꓡ ꓥ꓿ ꓕꓱ ꓡꓱ ꓛꓱ ꓗꓷ ꓕꓯ ꓕꓱ ꓡꓱ ꓔꓱꓼ ꓡ ꓟꓽ ꓠꓺ ꓪꓴꓸ ꓖꓳ ꓡꓱ ꓠꓬꓲ ꓟꓷꓽ ꓠꓷꓹ ꓝꓸ ꓒ ꓖꓳ ꓟ ꓔꓯ ꓪꓽ ꓘꓴ ꓙ ꓠꓽ ꓟ ꓓꓰꓽ ꓕꓯ ꓢꓲ ꓡꓯꓼ ꓒꓯꓹ ꓟ ꓕꓱ ꓡꓱ ꓔꓱꓼ ꓡ ꓠ ꓗꓷ ꓡꓰ ꓫꓵꓽ꓿ ꓖꓳ ꓡꓱ ꓟꓯꓸ ꓠꓬꓲꓽ ꓔꓯ ꓪꓴꓸ ꓓꓵ ꓕꓱ ꓟ ꓟꓽ ꓠꓽ ꓗꓷ ꓡꓳꓽ ꓔꓯꓹ ꓙꓰˍ ꓟ ꓦꓬꓼ ꓠꓬꓲ ꓗꓪ ꓛꓲ ꓖꓳ ꓡꓱ ꓬꓰ ꓗꓷ ꓔ ꓥ ꓥ꓿ ꓖꓳ ꓡꓱ ꓠꓬꓲ ꓬꓲ-ꓢꓷ-ꓡꓰ ꓐꓴ ꓬꓴ-ꓔ ꓬꓲ-ꓢꓷ-ꓡꓰ ꓐꓴ ꓪꓴ-ꓢ ꓐꓯ ꓘꓶ ꓔꓯ ꓟꓽ ꓠ ꓠꓹ ꓟ ꓡꓰ ꓐꓰ ꓬꓴ-ꓔ ꓡ ꓞꓳ ꓐꓴˍ ꓟꓲ ꓪꓴ-ꓢ ꓐꓯ ꓘꓶ ꓔꓯ ꓟꓽ ꓠ ꓠꓹ ꓟ ꓞꓳ ꓫꓵꓽ ꓒꓬꓱꓼ ꓡꓳ ꓓꓴ ꓥ꓿ 27 ꓝꓲꓸ ꓗꓪ ꓐꓰ 22 ꓝꓲꓸ ꓗꓪ ꓛꓲ ꓪꓴ-ꓢ ꓢꓯꓼ ꓔꓯ ꓟꓽ ꓠ ꓠꓹ꓾ ꓪꓴ-ꓢ ꓐꓯ ꓘꓶ ꓔꓯ ꓟꓽ ꓠ ꓠꓹ ꓕꓯ ꓪꓴ-ꓢ ꓠꓲꓹ ꓒꓴˍ ꓟꓽ ꓠꓲꓹ ꓒꓴˍ꓾ ꓟꓽ ꓠꓲꓹ ꓒꓴ꓿ ꓮ-ꓟꓳ-ꓢꓲ ꓕꓳ ꓶ ꓗꓪ ꓐꓯˍ ꓕꓯ ꓑꓮꓲ ꓬꓰ ꓖꓶ ꓧꓶ ꓪꓴ-ꓢ ꓟꓽ ꓘꓴ ꓣꓴ ꓙꓳ꓿ ꓟꓴꓽ ꓗꓪ ꓖꓪ ꓖꓶ ꓡꓰ ꓠ ꓠꓹ ꓠꓲꓹ ꓟꓽ ꓫꓵ ꓙꓳ꓿ ꓑꓮꓲ ꓬꓰˍ ꓡꓰ ꓪꓴ-ꓢ ꓟꓽ ꓗꓹ ꓛꓲ ꓙꓳ꓿ ꓮꓸ ꓫꓵ ꓑꓶꓸ ꓓꓴ ꓐꓯˍ ꓕꓯ ꓬꓲ ꓡꓲꓽ ꓓꓰꓽ ꓬꓰ ꓔꓬ ꓫꓵ꓿ ꓕꓯ ꓥꓪ ꓐꓯˍ ꓕꓯ ꓒꓲ ꓕꓲ ꓐꓯˍ ꓥꓳ ꓠꓽ ꓥ꓿ ꓟꓽ ꓬꓰ ꓟꓽ ꓓ ꓠꓬꓲ ꓬꓰ ꓔꓬ ꓫꓵ꓿ ꓮ ꓕꓯ ꓟꓽ ꓬꓰ ꓟꓽ ꓓ ꓠꓬꓲ ꓬꓰ ꓔꓬ ꓟ ꓔꓯ ꓠꓬ ꓪꓴ-ꓢ ꓘꓴ ꓣꓴ ꓟꓽ ꓐ ꓡ ꓐꓯ ꓫꓵ ꓥ꓿ ꓠꓲꓹ ꓟ ꓗꓪ ꓠ ꓡꓳꓹ ꓒꓵꓽ ꓛꓳ ꓢꓲ ꓬꓰˍ ꓐꓷˍ ꓠꓬ ꓔꓲ ꓓꓴ ꓕꓯꓽ ꓢꓲ ꓒꓵꓽˍ ꓟ ꓠꓬ ꓠ ꓡꓳꓽˍ ꓟ ꓥ ꓕꓲ ꓐꓱ ꓫꓵꓽ ꓥ ꓟꓸ ꓟꓲ ꓗꓪ ꓠꓬ ꓟꓴꓽ ꓖꓪ ꓖꓪ ꓟ ꓕꓯꓽ ꓢꓲ ꓟꓲ ꓢꓲꓽ ꓫꓬ ꓦꓲ ꓗꓪ ꓡ ꓢꓲ ꓪꓴꓸ ꓓꓵ ꓕꓱꓼ ꓟ ꓕꓯꓽ ꓢꓲˍ ꓟꓲ ꓒꓵꓽˍ ꓟ ꓠꓬ ꓠ ꓡꓳꓹ ꓒꓵꓽ ꓛꓳ ꓢꓲ ꓪꓴꓸ ꓓꓵ ꓕꓱꓼ ꓡ ꓖꓪ ꓫꓱꓸ ꓖꓶ ꓑꓮꓲ ꓬꓰ ꓖꓶ ꓕꓱ ꓡꓱ ꓬꓰ ꓐꓷˍ ꓠꓬ ꓪꓴ-ꓢ ꓮꓽ ꓘꓶꓸ ꓗꓹ ꓛꓲ ꓥ꓾ ꓪꓴ-ꓢ ꓠꓲꓹ ꓒꓴˍ ꓥ꓾ ꓪꓴ-ꓢ ꓘꓳ ꓣꓴˍ ꓥꓳ꓿ ꓖꓳ ꓡꓱ ꓟꓲ ꓡꓲꓽ ꓛꓲ ꓡꓲꓽ ꓬꓰ ꓔꓬ ꓐꓷˍ ꓠꓬ ꓪꓴ-ꓢ ꓟꓽ ꓘꓳ ꓣꓴ ꓐꓯ ꓫꓵ꓿ ꓝꓮꓲ ꓬꓲ-ꓢ-ꓬ ꓦꓬꓼ ꓠꓬꓲ ꓗꓪ ꓠꓬ ꓮ ꓡꓲ ꓐꓯˍ ꓐꓯ ꓕꓯ ꓬꓴ-ꓔ ꓡ ꓞꓳ ꓐꓴ ꓕꓲ ꓧꓳꓽ ꓟ ꓮ ꓐꓯ ꓧꓪ ꓜꓽ ꓟꓽ ꓓ ꓐꓯˍ ꓥ꓿ ꓘꓶꓽ ꓫꓵꓽ ꓡꓱ ꓗꓪ ꓠꓬ ꓮ ꓐꓯ ꓧꓪ ꓜꓽ ꓟꓽ ꓓ ꓐꓯ ꓕꓯ ꓮ ꓐꓯ ꓧꓪ ꓜꓽ ꓟꓽ ꓓ ꓐꓯˍ ꓟ ꓠꓬ ꓢꓶꓸ ꓔ꓿ ꓖꓳ ꓡꓱ ꓢꓲ ꓠꓬꓲ ꓡꓲꓽ ꓙꓳ ꓐꓬꓽ ꓗꓪ ꓮ ꓐꓯ ꓧꓪ ꓚꓬꓸ ꓤ ꓔꓬ ꓓꓴ ꓪꓽ ꓞꓳ ꓟꓳꓻ ꓟꓳꓻ ꓚꓬꓸ ꓟꓽ ꓓ ꓗꓪ ꓡ ꓞꓳ ꓔꓱꓹ ꓗꓪ ꓙꓰ ꓢꓲ ꓮ ꓐꓯ ꓧꓪ ꓚꓬꓸ ꓪꓽ ꓧꓪ ꓜꓽ ꓕꓱ ꓡꓱ ꓬꓰ ꓢꓲ ꓠꓬꓲ ꓥꓪ ꓠꓴꓽ ꓠꓬ ꓢꓲꓽ ꓫꓬ ꓥ ꓐꓯ ꓓꓴ ꓕꓲ ꓐꓯ ꓫꓵꓽ꓿ ꓪꓴ-ꓢ ꓟꓽ ꓠꓵ ꓟ ꓬꓰ ꓔꓬ ꓢꓲ ꓢꓲꓽ ꓫꓬ ꓥ ꓕꓲ ꓐꓯ ꓫꓵꓽ ꓠꓲꓹ ꓟ ꓗꓪ ꓖꓳ ꓡꓱ ꓓꓵꓽ ꓙꓰ ꓫꓵꓽ꓿ ꓪꓴ-ꓢ ꓘꓳ ꓣꓴ ꓟꓽ ꓓ ꓖꓳ ꓡꓱ ꓐꓯ ꓫꓵꓽ ꓥ꓿ ꓪ ꓡꓲ ꓜꓴ ꓐꓬꓽ ꓗꓪ ꓗꓪ ꓚ ꓢꓴ ꓠꓬ ꓪꓴꓽ ꓬꓲꓻ ꓓꓳ ꓢꓲ ꓖꓼ ꓚꓴꓹ ꓖꓼ ꓓꓶꓽ ꓕꓱ ꓡꓱ ꓬꓲ ꓡ ꓧꓳ ꓔꓬ ꓣꓳ꓿ ꓮ ꓕꓯ ꓪꓴ-ꓢ ꓘꓴ ꓣꓴ ꓟꓽ ꓓ ꓕꓱ ꓡꓱ ꓐꓱ ꓫꓵꓽ ꓥ꓿ ꓮ ꓟꓶ ꓕꓱ ꓟ ꓑꓶꓸ ꓓꓴ ꓪꓴ-ꓢ ꓠꓬ ꓙꓱ-ꓣꓴ-ꓢ-ꓡꓱ ꓔꓯ ꓟꓲ ꓐꓬ ꓡꓰ ꓝꓲˍ ꓥꓳ꓾ ꓢꓲꓽ ꓫꓬ ꓦꓲ ꓔꓯ ꓟꓲ ꓐꓬ ꓡꓰ ꓝꓲˍ ꓥꓳ ꓕꓱ ꓡꓱ ꓐꓯ ꓫꓵꓽ ꓥꓳ ꓥ꓿ ꓮ ꓔꓯ ꓠꓽ ꓢꓲ ꓡꓯ ꓥ꓿